ꓮꓽ ꓙꓵ ꓢꓴ ꓧꓪ ꓧꓪ꓿ ꓪꓴ-ꓢ ꓔꓯ ꓫꓸ ꓟꓳ꓾ ꓪꓴ-ꓢ ꓬꓲ ꓡꓲꓽ ꓣꓳ ꓔꓯ ꓢꓯꓸ ꓔꓯ ꓝꓲ ꓟ ꓑꓶꓸ ꓓꓴ ꓣꓳ ꓝꓮꓲ ꓕꓲ ꓧꓪ ꓕꓱ ꓡꓱ ꓐꓰ ꓪꓴ-ꓢ ꓟꓲꓽ ꓙꓬ ꓗꓪ ꓕꓱ ꓐꓰ ꓦꓰꓼ ꓟꓶˍ ꓟ ꓑꓶꓸ ꓓꓴ ꓪꓴ-ꓢ ꓔꓯ ꓫꓸ ꓟꓳ ꓪ꓿ ꓠꓲꓹ ꓟꓲ ꓪꓴ-ꓢ ꓐꓯ ꓘꓶꓽ ꓗꓪ ꓐꓰ ꓣꓳ ꓕꓲ ꓡꓰˍ ꓐꓰ ꓢꓴ ꓠꓹ ꓟ ꓗꓪ ꓟꓽ ꓓꓴꓽ ꓢꓲꓽ ꓟꓲꓸ ꓙꓬ ꓗꓪ ꓣꓳ ꓟꓳ-ꓓꓰꓳ ꓔꓯ ꓡꓯꓽ ꓘꓳˍ ꓟ ꓗꓪ ꓥꓳ ꓡꓰ ꓣꓳ ꓔꓱꓹ ꓠꓬ ꓕꓯ ꓠꓯ ꓬꓲ ꓪꓽ ꓟꓲ-ꓢꓲ ꓬꓴ-ꓠꓲ-ꓪꓴ ꓐꓯ ꓮꓽ ꓫꓵ ꓐꓲ ꓔꓯ ꓡꓯꓽ ꓘꓳˍ ꓟ ꓔꓯ ꓟꓳꓸ ꓥꓳ ꓡꓰ ꓢ ꓟꓽ ꓬꓰˍ ꓟ ꓗꓪ ꓣꓳ ꓔꓱꓹ ꓠꓬ ꓕꓯ ꓠꓯ ꓕꓲ ꓠꓯ ꓬꓲ ꓪꓴꓽ ꓑꓸ ꓟ ꓔꓯ ꓔꓱꓹ ꓠꓬ ꓟ ꓥ꓿ ꓕꓱ ꓟ ꓮ ꓠꓬꓲ ꓟꓴˍ ꓟꓴˍ ꓟ ꓟ ꓔꓯ ꓒ ꓬꓰ ꓟꓽ ꓒ ꓬꓰ ꓮ ꓕꓽ ꓬꓲ ꓒꓲꓽ ꓟꓬ ꓐꓲꓯ ꓟꓽ ꓐꓲꓯ ꓪꓴꓽ ꓟ ꓔꓯ ꓖꓳ ꓡꓱ ꓔꓱꓹ ꓠꓬ ꓥ ꓥꓳ ꓡꓰ꓿ ꓪꓴꓸ ꓕꓽ ꓣꓳ ꓟꓲ ꓕꓲ ꓫꓵꓽ ꓢꓲꓽ ꓗꓪ ꓢ ꓟꓽ ꓬꓰ ꓕꓯ ꓖꓶ ꓡꓰ ꓥꓳ ꓡꓰ ꓠꓽ ꓐ ꓕꓲ ꓮ ꓟꓶ ꓣꓳ ꓕꓯ ꓟꓴꓽ ꓗꓪ ꓠꓯ ꓠꓴ ꓕꓳ ꓙꓳ ꓪꓴꓸ ꓡꓰ ꓟꓽ ꓧꓶꓸ ꓡꓰ ꓠꓽ ꓠꓲ ꓡ ꓥꓳ ꓟ ꓥ꓿ ꓠꓴ ꓕꓳ ꓙꓳ ꓘꓴ ꓠ ꓢꓴ ꓐ ꓥꓳ ꓕꓳ ꓙꓳ ꓠꓴ ꓬꓲ ꓥꓳ ꓕꓱ ꓗꓴꓸ ꓔꓯ ꓥ ꓠꓯ ꓠꓴ ꓮꓸ ꓫꓵ ꓕꓳ ꓔ ꓥꓳ ꓡꓰ ꓢꓴ ꓦ ꓡ ꓟ ꓮ ꓠꓯ ꓔ ꓢꓴ ꓦ ꓪꓴꓸ ꓟ ꓔꓯ ꓖꓳ ꓡꓱ ꓚꓵ ꓚ ꓡ ꓥ ꓟ ꓠꓴ ꓟꓲꓽ ꓕꓱ ꓟ ꓔꓯ ꓠꓴ ꓬꓰ ꓠꓬ ꓢꓲ ꓡꓰ ꓠꓽ ꓠꓬꓲ ꓡ ꓢꓴ ꓫꓵꓽ ꓔꓯ ꓡꓳꓸ ꓟ ꓔꓯ ꓡꓳꓸ ꓟꓳ ꓪ ꓓꓻ ꓡꓳ ꓟ ꓥ꓿ ꓝꓮꓲ ꓠꓯ ꓟꓲꓽ ꓬꓰ ꓥꓳ ꓡꓰ ꓗꓳꓽ ꓢ ꓕꓲ ꓫꓵꓽ ꓫꓵꓽ ꓟꓲꓽ ꓬꓰ ꓕꓯ ꓠꓽ ꓠꓲ ꓕꓱ ꓕꓲ ꓣꓳ ꓟ ꓢꓯꓼ ꓙꓳ ꓕꓲ ꓣꓳ ꓟ ꓖꓳ ꓓꓱ ꓕꓲ ꓠꓸ ꓦꓲ ꓗ ꓗ ꓔ ꓕꓽ ꓠꓲ ꓬꓲ ꓪꓽ ꓠꓲ ꓟꓽ ꓠꓴ ꓟ ꓥ ꓟꓽ ꓘꓴ ꓣꓴ ꓟ ꓥ꓿ ꓬꓲ ꓖꓳ ꓓꓱ ꓔꓯ ꓖꓳ ꓕꓲ ꓡꓳꓸ ꓡ ꓥ ꓥ꓿ ꓖꓳ ꓡꓱ ꓐꓯ ꓥ ꓟꓲ ꓥ ꓪꓴꓸ ꓫꓵꓽ ꓔꓯ ꓟꓽ ꓡꓳꓸ ꓢꓴ ꓥꓳ ꓡꓰ ꓣꓳ ꓪꓴ-ꓢ ꓠꓽ ꓠꓲ ꓟꓽ ꓥ꓿ ꓪꓴꓸ ꓫꓵꓽ ꓗꓪ ꓟꓽ ꓡꓳꓸ ꓢꓴ ꓪꓴ-ꓢ ꓥ ꓟ ꓔꓯ ꓣꓳ ꓟꓸ ꓟꓲ ꓗꓪ ꓐꓰ ꓕꓲ ꓡꓰ ꓐꓰ ꓡꓳꓸ ꓠꓲꓹ ꓫꓵˍ ꓡꓳ ꓥ꓿ 1 ꓢ-ꓟꓴ-ꓬꓲ ꓕꓳ 16 ꓕꓱ 7 ꓝꓲ ꓗꓪ 1 ꓢ-ꓟꓴ-ꓬꓲ ꓕꓳ 16 ꓕꓱ 7 ꓝꓲ ꓗꓪ ꓪꓴꓸ ꓗꓪ ꓮ ꓡꓲ ꓫꓵꓽ ꓕꓲ ꓟ ꓔꓯ ꓡꓳꓸ ꓟꓳ ꓪ ꓓꓻ ꓐꓰ ꓕꓯ ꓥꓳ ꓡꓰ ꓪꓴ-ꓢ ꓡꓰ ꓬꓲ ꓣꓱꓽ ꓠꓲꓹ ꓫꓵˍ ꓟ ꓡ ꓞꓳ ꓔꓯ ꓢꓲˍ ꓕꓯ ꓟꓽ ꓥ꓿ ꓬꓲ-ꓢꓷ-ꓡꓰ ꓪ ꓔꓯ ꓣꓱꓽ ꓝꓲ ꓠꓹ ꓟ ꓐꓱ ꓶ ꓡ ꓞꓳ ꓔꓯ ꓢꓲˍ ꓕꓯ ꓠꓯ ꓪꓴ-ꓢ ꓠꓽ ꓠꓲ ꓟꓽ ꓥ꓿ ꓪꓴꓸ ꓡꓰ ꓢ-ꓟꓴ-ꓬꓲ ꓔꓯ ꓝꓲ ꓢꓲ ꓠꓲ ꓥꓳ ꓡꓰ ꓗꓪ ꓬꓰ-ꓫꓲ ꓬꓲ ꓤ ꓦꓰꓼ ꓣꓳ ꓙꓳˍ ꓟ ꓥ꓿ ꓳ ꓟ ꓪꓴꓸ ꓕꓲ ꓦꓲ ꓗꓪ ꓐꓰ ꓥ ꓕꓲ ꓣꓳ ꓔꓯ ꓥ ꓪ ꓔꓯ ꓣꓱꓽ ꓝꓲ ꓠꓹ ꓟ ꓐꓱ ꓶ ꓠꓴ ꓠꓽ ꓡꓰ ꓬꓲ ꓔꓯ ꓟꓲ ꓞꓲ ꓟꓲ ꓖꓶ ꓠꓹ ꓟ ꓐꓱ ꓶ ꓕꓱ ꓡꓱ ꓐꓰ ꓖꓰ ꓐꓰ ꓢꓲ ꓕꓲ ꓝꓲ ꓩ ꓟ ꓥ꓿ ꓢ-ꓟꓴ-ꓬꓲ ꓔꓯ ꓝꓲ ꓩ ꓗꓷ ꓪꓴꓸ ꓕꓽ ꓢ-ꓟꓴ-ꓬꓲ ꓠꓽ ꓠꓲ ꓥꓳ ꓡꓰ ꓬꓰ-ꓫꓲ ꓬꓲ ꓤ ꓬꓲ ꓪꓴꓸ ꓕꓲ ꓣꓳ ꓮ ꓒꓴ ꓔꓯ ꓟꓳꓻ ꓕꓯ ꓟ ꓥ꓿ ꓪꓴꓸ ꓕꓲ ꓣꓳ ꓠꓽ ꓠꓲ ꓠꓽ ꓐꓲ ꓖꓶ ꓮꓽ ꓘꓶꓸ ꓐꓲꓽ ꓙꓳ ꓕꓲ ꓟꓳꓻ ꓖꓳ ꓓꓱ ꓥꓳ ꓡꓰ ꓮꓽ ꓟꓴ ꓟꓴ ꓔ ꓙꓳ꓿ ꓢꓴ ꓕꓯ ꓢꓴ ꓥꓳ ꓡꓰ ꓮꓽ ꓘꓶꓸ ꓟꓴ ꓕꓽ ꓪꓴꓸ ꓟ ꓔꓯ ꓟꓳꓻ ꓕꓯ ꓢ-ꓟꓴ-ꓬꓲ ꓕꓱ ꓡꓱ ꓓꓴꓽ ꓙꓽ ꓓꓴ꓿ ꓪꓴ-ꓢ ꓡꓰ ꓢꓲ ꓔ ꓢꓴ ꓠꓽ ꓕꓱ ꓕꓲ ꓣꓳ ꓥ ꓐꓷˍ ꓥꓳ ꓐꓰ ꓬꓲ ꓪꓴꓸ ꓡꓰ ꓓꓴꓽ ꓙꓽ ꓙꓳ ꓥ꓿ ꓪꓴꓸ ꓡꓰ ꓓꓴꓽ ꓙꓽ ꓙꓳ꓿ ꓪꓴꓸ ꓡꓰ ꓐꓯ ꓥ ꓟꓲ 7 ꓝꓲꓸ ꓗꓪ ꓪꓴ-ꓢ ꓠꓽ ꓬꓲ ꓔꓯ ꓮ ꓡꓲ ꓐꓯ ꓖꓶˍ ꓐꓰ ꓕꓯ ꓠꓯ ꓪꓴ-ꓢ ꓡꓰ ꓥꓳ ꓡꓰ ꓬꓲ ꓔꓯ ꓮ ꓡꓲ ꓐꓯ ꓐꓰ ꓕꓯ ꓥꓳ ꓡꓰ ꓖꓳ ꓡꓱ ꓥ ꓟꓲ ꓬꓲ ꓧꓳꓽ ꓧꓪꓽ ꓡꓰ ꓢ-ꓟꓴ-ꓬꓲ ꓔꓯ ꓠꓴ ꓠꓯ ꓬꓲ ꓒꓬꓱꓽ ꓜꓲꓽˍ ꓟ ꓐꓰ ꓬꓲ ꓖꓳ ꓓꓱꓽ ꓟꓴˍ ꓟ ꓔꓯ ꓕꓽ ꓡꓳꓸ꓿ ꓮ ꓡꓲꓳ ꓐꓯ ꓠꓯ ꓥꓪ ꓡꓰ ꓬꓲ ꓔꓯ ꓟꓽ ꓢꓲ ꓔ꓿ ꓬꓲ ꓧꓳꓽ ꓧꓪꓽ ꓠꓯ ꓬꓲ ꓔꓯ ꓟꓽ ꓢꓲ ꓔ ꓥꓳ ꓡꓰ꓿ ꓬꓲ ꓧꓳꓽ ꓧꓪꓽ ꓡꓳꓸ ꓟꓳˍ ꓟ ꓠꓯ ꓥꓳ ꓡꓰ ꓡꓽ ꓞꓳ ꓡꓳꓸ ꓟꓳˍ ꓟ ꓡꓰ ꓐꓰ ꓟꓽ ꓥ꓿ ꓮ ꓡꓲꓳ ꓐꓯ ꓠꓯ ꓡꓽ ꓞꓳ ꓠꓽ ꓕꓯꓽ ꓢꓲ ꓟ ꓒꓬꓱꓽ ꓔꓯ ꓡꓳꓸˍ ꓡꓳ꓿ ꓖꓳ ꓡꓱ ꓥ ꓟꓲ ꓬꓲ ꓧꓳꓽ ꓧꓪꓽ ꓥꓪ ꓠꓽ ꓡꓽ ꓞꓳ ꓠꓲꓹ ꓟ ꓔꓯ ꓡꓳꓸˍ ꓡꓳ ꓐꓰ ꓕꓱ ꓡꓱ ꓐꓰ ꓐꓯ ꓔ ꓡꓳ꓿ ꓖꓳ ꓠꓬꓲ ꓠꓲꓹ ꓟꓲ ꓮꓽ ꓙꓵ ꓢꓴ ꓐꓰ ꓙꓻ ꓡꓯꓽ ꓘꓳ ꓠꓬꓲ ꓫꓸ ꓟ ꓟꓸ ꓟꓲ ꓬꓲ ꓪꓴꓸ ꓓꓴ ꓠꓯ ꓠꓲꓹ ꓟ ꓔꓯ ꓡꓳꓸ ꓢꓴ ꓪꓴ-ꓢ ꓐꓯˍ ꓟ ꓬꓲ ꓕꓲ ꓟꓴꓽ ꓗꓪ ꓐꓰ ꓕꓱ ꓡꓱ ꓐꓰ ꓙꓻ ꓡꓯꓽ ꓘꓳˍ ꓥꓳ ꓟꓽ ꓥ꓿ ꓥ ꓡꓳ ꓟꓽ ꓥ꓿ ꓣꓳ ꓦ ꓡꓱ ꓔꓬ ꓟ ꓣꓳ ꓪꓴ-ꓢ ꓠꓽ ꓠꓲ ꓟꓽ ꓥ꓿ ꓠꓴ ꓖꓳ ꓓꓱ ꓠꓽ ꓠꓲ ꓮꓲ ꓮꓸ ꓔ ꓮ ꓟꓴ ꓟꓴ ꓔ ꓠꓴ ꓖꓳ ꓓꓱ ꓠꓽ ꓠꓲ ꓒꓴˍ ꓟꓽ ꓒꓴˍ ꓪꓴ-ꓢ ꓠꓲ ꓕꓱ ꓡꓱ ꓟꓽ ꓡꓳ ꓔ ꓥꓳ ꓡꓰ꓿ ꓪꓴ-ꓢ ꓠꓲ ꓣꓳ ꓠꓲꓹ ꓟ ꓠꓯꓸꓼ ꓗꓪ ꓟ ꓔꓯ ꓪꓴ-ꓢ ꓠꓲ ꓡꓳꓸ ꓢꓴ ꓪꓴ-ꓢ ꓥ ꓐꓯˍ ꓥꓳ ꓡꓰ꓿ ꓖꓳ ꓠꓬꓲ ꓣꓳ ꓪꓴ-ꓢ ꓠꓲ ꓮꓸ ꓫꓵ ꓠꓲꓹ ꓟ ꓔꓯ ꓡꓳꓸ ꓔ ꓐꓯ ꓕꓽ ꓥꓳ ꓡꓰ꓿ ꓬꓲ ꓪꓴꓸ ꓕꓲ ꓦ ꓡꓱ ꓐꓳˍ ꓟ ꓠꓲꓹ ꓟ ꓕꓱ ꓟ ꓔꓯ ꓪꓴ-ꓢ ꓠꓽ ꓠꓲ ꓡꓳꓸ ꓔ ꓥ ꓟꓽ ꓥ꓿ 1 ꓢ-ꓟꓴ-ꓬꓲ ꯊꓳ ꓶ 17 ꓕꓱ 42 ꓝꓲꓸ ꓗꓪ ꓐꓰ 46 ꓝꓲꓸ ꓗꓪ ꓪꓴꓸ ꓗꓪ ꓥ ꓟꓲ ꓓ-ꓪꓴ ꓔꓯ ꓕꓱ ꓡꓱ ꓐꓰ ꓡꓳꓸ ꓟꓳ ꓪ ꓓꓻ ꓡꓳ ꓟꓽ ꓥ꓿ ꓓ-ꓪꓴ ꓥꓳ ꓡꓰ ꓮꓽ ꓢꓲ ꓑꓹ ꓢꓲ ꓔ ꓢꓲ ꓠꓽ ꓠꓲ ꓪꓴ-ꓢ ꓠꓲ ꓓ-ꓪꓴ ꓔꓯ ꓢꓲ ꓗꓷ ꓟ ꓟꓽ ꓥ꓿ ꓢꓲ ꓗꓷ ꓡꓳ꓿ ꓖꓳ ꓕꓯ ꓗꓸ ꓠꓯꓸ ꓕꓽ ꓠꓲ ꓓ-ꓪꓴ ꓥꓳ ꓡꓰ 1 ꓢ-ꓟꓴ-ꓬꓲ ꓕꓳ 17 ꓕꓱ 42 ꓗꓪ ꓐꓰ 46 ꓝꓲꓸ ꓗꓪ ꓖꓳ ꓗꓪ ꓮ ꓡꓲ ꓫꓵꓽ ꓕꓲ ꓟ ꓔꓯ ꓟꓳꓻ ꓪ ꓓꓻ ꓐꓰ ꓕꓽ ꓠꓲ ꓥꓪ ꓓ-ꓪꓴ ꓕꓲ ꓕꓲ ꓣꓳ ꓟ ꓠꓽ ꓠꓲ ꓥꓳ ꓡꓰ ꓪꓴ-ꓢ ꓔꓯ ꓦ ꓡꓱ ꓐꓳ ꓦ ꓡꓱ ꓐꓳ ꓫꓵꓽ ꓒ ꓐꓲ ꓐꓲ ꓞꓹ ꓟ ꓓ-ꓪꓴ ꓕꓲ ꓣꓳ ꓥ ꓐꓷˍ ꓟ ꓥ꓿ ꓮ ꓡꓲ ꓐꓯ ꓠꓯ ꓪꓴꓸ ꓗꓪ ꓩꓴ-ꓡꓲ-ꓫꓲ ꓟꓯꓼ ꓒ ꓥꓳ ꓡꓰ ꓖꓳ-ꓡꓲ-ꓬ ꓠꓽ ꓠꓲ ꓖꓳ ꓓꓱ ꓕꓱ ꓟꓳ ꓮꓽ ꓟꓳꓻ ꓟꓳ ꓔ ꓟ ꓥ꓿ ꓖꓳ ꓓꓱ ꓠꓽ ꓠꓲ ꓢꓴ ꓕꓯ ꓢꓲ ꓪꓴꓽ ꓠ ꓪꓴꓽ ꓟꓴ ꓠ ꓟꓴ ꓔꓳꓸ ꓫꓵꓽ ꓕꓲ ꓣꓳ ꓬꓲ ꓠꓽ ꓠꓲ ꓥꓳ ꓡꓰ ꓡꓳ ꓘꓳ ꓖꓳ ꓐ ꓕ ꓐ ꓗꓪ ꓥꓳ ꓡꓰ ꓬꓲ-ꓢꓷ-ꓡ ꓞꓳ ꓟꓯꓼ ꓐꓴ ꓔ ꓕꓲ ꓕꓲ ꓡꓰ ꓕꓲ ꓠꓬꓲ ꓕꓲ ꓠꓬꓲ ꓕꓲ ꓡꓰ ꓩꓴ ꓡꓯ ꓘꓳ ꓠꓬ ꓟ ꓥ꓿ ꓠꓴ ꓪꓽ ꓗꓪ ꓚꓳ ꓑꓶꓸ ꓔ ꓢꓴ ꓕꓲ ꓣꓳ ꓟ ꓙꓳˍ ꓐꓯ ꓡꓯ ꓥ ꓔ ꓔꓲ ꓤ ꓡꓯ ꓘꓳ ꓡꓯ ꓥ ꓔ ꓔꓲ ꓓꓶ ꓡꓯ ꓘꓳ ꓡꓯ ꓢꓲ ꓕꓲ ꓠꓬꓲ ꓕꓲ ꓠꓬꓲ ꓬꓲ-ꓢꓷ-ꓡꓰ ꓪꓴ-ꓢ ꓔꓯ ꓥꓳ ꓡꓰ ꓟꓳꓻ ꓟꓽ ꓟꓳꓻ ꓠꓲ ꓪꓴꓸ ꓡꓰ ꓮꓽ ꓘꓶꓸ ꓕꓲ ꓠꓬꓲ ꓕꓲ ꓠꓬꓲ ꓕꓲ ꓘꓴꓻ ꓔꓬ ꓟ ꓔꓯ ꓓ-ꓪꓴ ꓠꓽ ꓠꓲ ꓟꓳꓻ ꓗꓷ ꓕꓯ ꓠꓯ ꓳꓸ ꓟ ꓔꓯ ꓠꓽ ꓠꓲ ꓥꓪ ꓠꓽ ꓠꓲ ꓪꓴ-ꓢ ꓗꓪ ꓐꓰ ꓪꓴ-ꓢ ꓔꓯ ꓦ ꓡꓱ ꓐꓳˍ ꓟ ꓪꓴ-ꓢ ꓗꓪ ꓐꓰ ꓥ ꓠꓽ ꓠꓲ ꓖꓲ ꓓꓴ ꓥꓳ ꓕꓱ ꓡꓱ ꓐꓯˍ ꓟ ꓥ꓿ ꓪꓴꓸ ꓗꓪ ꓮ ꓡꓲ ꓐꓯ ꓕꓽ ꓖꓳ-ꓡꓲ-ꓬ ꓠꓽ ꓠꓲ ꓥꓳ ꓡꓰ ꓓ-ꓪꓴ ꓠꓽ ꓠꓲ ꓬꓲ ꓔꓯ ꓗꓪ ꓡ ꓟ ꓔꓯ ꓥꓳ ꓡꓰ ꓤ ꓖꓴ ꓡꓯꓸ ꓤ ꓤ ꓥ ꓟ ꓔꓯ ꓖꓳ-ꓡꓲ-ꓬ ꓠꓽ ꓠꓲ ꓟꓳꓻ ꓗꓷ ꓕꓽ ꓠꓲ ꓮ ꓠꓯ ꓠꓴ ꓠꓽ ꓠꓲ ꓮ ꓡꓲ ꓐꓯ ꓥ ꓬꓲ ꓔꓯ ꓮꓸ ꓫꓵ ꓟꓽ ꓒꓴꓽ ꓒꓴꓽ ꓥꓳ ꓡꓰ ꓮꓸ ꓫꓵ ꓟꓽ ꓒꓴꓽ ꓠꓴ ꓔꓯ ꓠꓽ ꓥ ꓠꓽ ꓠꓲ ꓟꓴꓽ ꓪꓴꓽ ꓗꓪ ꓟ ꓠꓯꓹ ꓐꓰ ꓥꓳ ꓡꓰ ꓡꓲ ꓛꓲ ꓗꓪ ꓠꓲꓸ ꓙꓱ ꓔꓯ ꓙꓽ ꓖꓶ ꓙꓽ ꓓꓴ ꓥꓳ ꓐꓰ ꓢꓲ ꓠꓲ ꓪꓴꓸ ꓡꓰ ꓐꓯˍ ꓟ ꓥ꓿ ꓪꓴꓸ ꓡꓰ ꓐꓯ ꓥ ꓟꓲ ꓓ-ꓪꓴ ꓠꓽ ꓔꓲ ꓬꓲ ꓔꓯ ꓡꓰ ꓐꓯˍ ꓕꓯ ꓥꓳ ꓡꓲ ꓞꓲ ꓥꓪꓽ ꓝꓲ ꓗꓪ ꓥꓳ ꓡꓰ ꓠꓴ ꓠꓯ ꓥꓪ ꓔꓯ ꓮꓸ ꓕꓽ ꓪꓴꓸ ꓒꓲꓹˍ ꓐꓰ ꓐꓽ ꓥꓶ ꓓꓽ ꓟ ꓐꓰ ꓐꓽ ꓥꓶ ꓤ ꓔꓯꓹ ꓔ ꓢꓲ ꓡ ꓡꓳ꓿ ꓖꓳ ꓡꓱ ꓥ ꓟꓲ ꓥꓪ ꓠꓽ ꓟꓯꓼ ꓜꓴ ꓐꓴ ꓬꓲ ꓧꓳꓽ ꓧꓪꓽ ꓠꓴ ꓡꓰ ꓟꓳꓻ ꓟꓽ ꓟꓴˍ ꓟ ꓬꓲ-ꓢꓷ-ꓡꓰ ꓟꓯꓼ ꓜꓴ ꓐꓴ ꓪꓴ-ꓢ ꓟꓬꓱꓺ ꓗꓪ ꓐꓰ ꓠꓴ ꓔꓯ ꓡ ꓥꓳ꓿ ꓠꓬꓲꓸ ꓠꓬꓲ ꓬꓲ ꓧꓳꓽ ꓧꓪꓽ ꓡꓰ ꓠꓴ ꓔꓯ ꓠꓽ ꓥꓪ ꓡꓯꓼ ꓒꓯꓹ ꓗꓪ ꓡꓯꓼ ꓙꓱ ꓖꓶ ꓡ ꓥꓳ꓿ ꓥꓪ ꓡꓰ ꓠꓴ ꓔꓯ ꓓꓶꓽ ꓓꓳ ꓡꓰ ꓝꓲ ꓢꓲ ꓠꓴ ꓪꓴꓸ ꓓꓴ ꓔꓯ ꓓꓶꓽ ꓗꓷˍ ꓥꓳ ꓐꓰ ꓕꓱ ꓡꓰ ꓐꓯˍ꓿ ꓪ ꓕꓽ ꓬꓲ ꓪꓴꓸ ꓔꓴ ꓬꓲ ꓠꓯꓸ ꓘꓪ ꓔꓱꓹ ꓕꓯ ꓥꓳ ꓡꓰ ꓝꓮꓲ ꓥ ꓖꓳ ꓕꓯ ꓕꓲ ꓟꓲ ꓠꓯ ꓡꓱꓸꓼ ꓢꓴ ꓠꓯ ꓬꓲ-ꓢꓷ-ꓡꓰ ꓐꓴ ꓗꓳ ꓡꓳ ꓗꓪ ꓪꓴ-ꓢ ꓕꓲ ꓣꓳ ꓔꓬ ꓟ ꓔꓯ ꓢꓷꓸ ꓡꓰˍ ꓥꓳ ꓐꓰ ꓓ-ꓪꓴ ꓠꓽ ꓠꓲꓹ ꓪꓴꓽ ꓪꓴꓽˍ ꓡꓰ ꓖꓳ-ꓡꓲ-ꓬ ꓔꓯ ꓪꓴꓸ ꓡꓰ ꓐꓰ ꓐꓯ ꓔꓳ ꓔ ꓥ꓿ ꓥ ꓪꓴꓸ ꓕꓽ ꓠꓲꓹ ꓪꓴ-ꓢ ꓔꓯ ꓦ ꓡꓱ ꓐꓳˍ ꓟ ꓗꓪ ꓐꓰ ꓥꓳ ꓡꓰ ꓡꓳ ꓓꓰ ꓥꓪ ꓘꓴꓸ ꓜꓽ ꓜꓽ ꓟ ꓗꓪ ꓐꓰ ꓖꓳ-ꓡꓲ-ꓬ ꓓ-ꓪꓴ ꓔꓯ ꓖꓳ-ꓡꓲ-ꓬ ꓔꓯ ꓕꓱ ꓡꓱ ꓐꓰ ꓓꓶꓽ ꓧꓪ ꓡꓰ ꓟ ꓔꓯ ꓡꓳꓸ ꓟꓳ ꓪ ꓙ ꓡꓳ꓿ ꓖꓳ ꓡꓱ ꓠꓲ ꓮꓽ ꓟꓬꓹ ꓧꓪ ꓗꓪ ꓟꓽ ꓥ ꓬꓴ ꓠꓽ ꓠꓲ ꓟꓽ ꓥ ꓬꓴ ꓠꓽ ꓠꓲ ꓮꓸ ꓫꓵ ꓢꓯꓼ ꓪꓽ ꓗꓪ ꓐꓰ ꓠꓽ ꓮꓸ ꓫꓵ ꓕꓲ ꓫꓵꓽ ꓖꓶ ꓥꓳ ꓡꓰ ꓬꓴ ꓚꓲ ꓛꓬ ꓢꓯꓼ ꓪꓽ ꓗꓪ ꓐꓰ ꓬꓴ ꓠꓽ ꓠꓲ ꓢꓯꓸ ꓔꓬ ꓟꓽ ꓐ ꓡ ꓟꓽ ꓥ ꓕꓲ ꓧꓶ ꓤ ꓥ ꓐꓰ ꓬꓴ ꓠꓽ ꓠꓲ ꓢꓯꓸ ꓔꓬ ꓟꓽ ꓐ ꓡ꓿ ꓖꓳ ꓡꓱ ꓥ ꓟꓲ ꓪꓽ ꓠꓬꓲˍ ꓟ ꓪꓴ-ꓢ ꓥꓳ ꓡꓰ ꓣꓳ ꓔꓯ ꓢꓲ ꓪꓽ ꓠꓬꓲ ꓢꓴ ꓣꓳ ꓟꓽ ꓑꓶꓸ ꓐꓰ ꓠꓹ ꓟ ꓔꓯ ꓢꓲ ꓥꓳ ꓡꓰ ꓑꓶꓸ ꓢꓴ ꓓꓻ ꓢꓴ ꓣꓳ ꓪꓴ-ꓢ ꓪꓽ ꓠꓬꓲ ꓟ ꓪꓴ-ꓢ ꓠꓯ ꓥ꓿ ꓖꓳ ꓕꓯ ꓣꓳ ꓠꓽ ꓠꓲ ꓓ-ꓪꓴ ꓕꓲ ꓕꓲ ꓣꓳ ꓡꓰ ꓐꓰ ꓪꓴ-ꓢ ꓔꓯ ꓦ ꓡꓱ ꓐꓳˍ ꓟ ꓠꓬꓲ ꓟ ꓙꓳ ꓙꓳ ꓢꓲ ꓥꓳ ꓡꓰ ꓣꓳ ꓛꓳ ꓙꓳ ꓟ ꓗꓪ ꓕꓲ ꓡꓰ ꓐꓰ ꓓ-ꓪꓴ ꓪ ꓡꓰ ꓐꓰ ꓣꓳ ꓥ ꓟꓲ ꓕꓲ ꓡꓰ ꓐꓰ ꓛꓳ ꓙꓳ ꓠ ꓔ ꓐꓷˍ ꓐꓰ ꓠꓹ ꓟ ꓫꓵꓽ ꓫꓬ ꓕꓳ ꓗꓪ ꓟ ꓥ ꓟꓲ ꓣꓳ ꓔꓯ ꓕꓲ ꓡꓰ ꓟꓲ ꓡꓳꓸ ꓟꓳ ꓪ ꓓꓻ ꓡꓳ꓿ ꓖꓳ ꓡꓱ ꓠꓲ ꓪꓴ-ꓢ ꓠꓽ ꓠꓲ ꓣꓳ ꓦ ꓡꓱ ꓔꓯ ꓪꓴ-ꓢ ꓥꓳ ꓡꓰ ꓦ ꓡꓱ ꓐꓳˍ ꓟ ꓠꓬꓲ ꓟ ꓕꓱ ꓟ ꓔꓯ ꓔꓱꓹ ꓠꓬꓲˍ ꓥ ꓟ ꓠꓴ ꓠꓯꓸ ꓗꓪ ꓥ ꓔꓯ ꓦ ꓡꓱ ꓮ ꓠꓬꓲ ꓞꓲ ꓦ ꓡꓱ ꓐꓳˍ ꓣꓳ ꓤ ꓠꓴ ꓕꓲ ꓣꓳ ꓠꓲ ꓐꓹ ꓐ ꓟꓹ ꓟ ꓔꓯ ꓪꓽ ꓪꓴꓽ ꓘꓴ ꓦ ꓡꓱ ꓐꓳˍ ꓟ ꓡꓰ ꓐꓰ ꓥꓪ ꓤ ꓕꓱ ꓠꓬꓲ ꓟꓬ ꓣꓳ ꓠꓲ ꓥ ꓔꓯ ꓮ ꓠꓬꓲ ꓞꓲ ꓦ ꓡꓱ ꓐꓳˍ ꓐꓯ ꓪꓴ-ꓢ ꓠꓽ ꓠꓲ ꓣꓳ ꓔꓯ ꓕꓱ ꓐꓰ ꓡꓳꓸ ꓔꓱꓹ ꓠꓬꓲ ꓔꓬ ꓥ ꓐꓰ ꓕꓱ ꓐꓰ ꓬꓲ ꓪꓴꓸ ꓕꓲ ꓘꓴꓽ ꓗꓪ ꓐꓰ ꓕꓱ ꓡꓱ ꓐꓰ ꓙꓻ ꓡꓰ ꓘꓳ ꓠꓲꓹ ꓫꓵˍ ꓟ ꓥ ꓡꓳ ꓟꓽ ꓥ꓿ ꓖꓳ ꓡꓱ ꓚꓬꓹ ꓥꓳ ꓡꓰ ꓥꓳ ꓙꓱ ꓕꓳ ꓢ ꓕꓱ ꓥꓪ ꓝꓲ ꓛꓳꓼ ꓝꓲ ꓗꓪ ꓥ ꓟꓲ ꓥꓳ ꓡꓰ ꓕꓲ ꓠꓲꓹ ꓟ ꓡꓱꓸ ꓥꓳ ꓡꓰ ꓬꓲ ꓧꓳꓽ ꓧꓪꓽ ꓠꓴ ꓪꓴ-ꓢ ꓔꓯ ꓦ ꓡꓱ ꓐꓰ ꓕꓱ ꓡꓱ ꓐꓰ ꓐꓰ ꓐꓯ ꓔ ꓡꓳ ꓟꓽ ꓥ꓿ ꓖꓳ ꓠꓬꓲ ꓙꓱꓽ ꓠꓹ ꓠꓲ ꓪꓴ-ꓢ ꓔꓯ ꓦ ꓡꓱ ꓐꓳˍ ꓟ ꓗꓪ ꓪ ꓜꓲ ꓕꓶꓻ ꓡꓰ ꓝꓲ ꓡꓯ ꓟꓽ ꓥ꓿ ꓝꓮꓲ ꓠꓬꓲ ꓘꓶꓽ ꓕꓲ ꓘꓶꓽ ꓪꓴ-ꓢ ꓮꓽ ꓙꓵ ꓢꓴ ꓐꓰ ꓙꓻ ꓡꓯꓽ ꓘꓳ ꓠꓲꓹ ꓫꓵˍ ꓟ ꓠꓽ ꓠꓲ ꓪꓴ-ꓢ ꓠꓲ ꓮ ꓡꓲ ꓫꓵꓽ ꓠꓬꓲ ꓟ ꓔꓯ ꓡꓳꓸ ꓢꓴ ꓥ ꓐꓯ ꓕꓯ ꓥꓳ ꓡꓰ ꓬꓲ ꓔꓯ ꓙꓳ ꓒꓴˍ ꓟ ꓠꓬꓲ ꓟ ꓕꓱ ꓟ ꓔꓯ ꓪꓴ-ꓢ ꓠꓲ ꓡꓳꓸ ꓔ ꓥꓳ꓾ ꓡꓳꓸ ꓔ ꓐꓷˍ ꓟꓲ ꓥꓳ ꓡꓰ ꓕꓲ ꓢ-ꓟꓴ-ꓬꓲ ꓕꓳ 26 ꓕꓱ 9 ꓝꓲꓸ ꓗꓪ ꓐꓰ 11 ꓝꓲꓸ ꓗꓪ ꓥ ꓟꓲ ꓕꓱ ꓡꓱ ꓐꓰ ꓡꓳꓸ ꓟꓳ ꓪ ꓓꓻˍ ꓡꓳ ꓥ꓿ ꓕꓲ ꓢ-ꓟꓴ-ꓬꓲ ꓕꓳ 26 ꓕꓱ 9 ꓝꓲꓸ ꓗꓪ ꓐꓰ 11 ꓝꓲ ꓪꓴꓽ ꓗꓪ ꓮ ꓡꓲ ꓫꓵꓽ ꓕꓲ ꓫꓵꓽ ꓟ ꓔꓯ ꓟꓳꓻ ꓐꓯ ꓕꓯ ꓥꓳ ꓡꓰ ꓢꓳ-ꓡꓳ ꓠꓽ ꓠꓲ ꓓ-ꓪꓴ ꓔꓯ ꓥꓳ ꓡꓰ ꓟꓬ ꓔꓳꓹ ꓢꓲ ꓠꓲ ꓥꓳ ꓡꓰ ꓓ-ꓪꓴ ꓔꓯ ꓠꓽ ꓢꓴ ꓠꓲ ꓮꓽ ꓘꓶꓸ ꓛꓵꓽ ꓔꓴ ꓖꓶˍ ꓕꓽ ꓥꓳ ꓡꓰ ꓬꓲ ꓠꓽ ꓠꓲ ꓓ-ꓪꓴ ꓔꓯ ꓠꓲꓹ ꓟ ꓟꓽ ꓢ ꓓ-ꓪꓴ ꓔꓯ ꓮ ꓗꓪ ꓓ-ꓪꓴ ꓬꓲ ꓮ ꓡꓲ ꓗꓪ ꓘꓰꓻ ꓥ ꓟꓲ ꓪꓴꓽ ꓗꓪ ꓖꓼ ꓢꓲ ꓠꓲ ꓕꓱ ꓡꓱ ꓢꓰꓼ ꓡꓳ ꓥꓳ ꓡꓰ꓿ ꓖꓳ ꓕꓯ ꓓ-ꓪꓴ ꓠꓽ ꓠꓲ ꓥꓳ ꓡꓰ ꓢꓳ-ꓡꓳ ꓐꓴ ꓕꓱ ꓕꓲ ꓜꓴ ꓟ ꓠꓽ ꓠꓲ ꓥꓳ ꓡꓰ ꓢꓳ-ꓡꓳ ꓐꓴ ꓠꓽ ꓠꓲ ꓫꓬꓻ ꓘꓶꓻ ꓡ ꓪꓽ ꓡꓴꓸ ꓗꓪ ꓟꓯꓼ ꓒꓱ ꓕꓲ ꓚꓵꓽ ꓔꓶ ꓢꓲ ꓠꓲ ꓔꓬ ꓟ ꓔꓯ ꓥꓳ ꓡꓰ ꓓ-ꓪꓴ ꓠꓽ ꓠꓲ ꓢꓷꓸ ꓡꓰˍ ꓟ ꓥ꓿ ꓢꓷꓸ ꓡꓰ ꓕꓯ ꓠꓯ ꓓ-ꓪꓴ ꓠꓽ ꓠꓲ ꓪꓴꓸ ꓗꓪ ꓮꓽ ꓤ ꓐꓰ ꓕꓲ ꓕꓲ ꓖꓬ ꓟ ꓡꓰ꓿ ꓪꓴꓸ ꓕꓽ ꓪꓴꓸ ꓗꓪ ꓛꓲ ꓕꓯ ꓠꓽ ꓠꓲ ꓢꓳ-ꓡꓳ ꓕꓲ ꓕꓳ ꓬꓲ ꓠꓽ ꓠꓲ ꓥꓳ ꓡꓰ ꓟꓯꓼ ꓒꓬꓱ ꓕꓲ ꓡꓰ ꓮꓽ ꓘꓶꓸ ꓚꓳꓸ ꓔ ꓟ ꓘꓴ ꓠꓯꓸ ꓗꓪ ꓥꓳ ꓡꓰ ꓬꓲ ꓔꓱꓹ ꓫꓵꓽ ꓠꓯꓸ ꓗꓪ ꓢꓳ-ꓡꓳ ꓠꓽ ꓠꓲ ꓕꓱ ꓡꓱ ꓬꓲꓼ ꓟꓶ ꓠꓬ ꓐꓷˍ ꓙꓳ꓿ ꓬꓲ ꓘꓶꓽ ꓗꓪ ꓠꓲ ꓟꓯꓼ ꓒ ꓓꓽ ꓟꓯꓼ ꓒ ꓐꓰ ꓚꓳ ꓡꓳ ꓡꓳ ꓕꓲ ꓠꓬ ꓖꓳ ꓡꓱ ꓐꓯ ꓥ ꓟꓲ ꓪꓴ-ꓢ ꓡꓰ ꓥꓳ ꓡꓰ ꓓ-ꓪꓴ ꓔꓯ ꓬꓲꓻ ꓙ ꓟ ꓘꓴ ꓠꓯꓸ ꓗꓪ ꓐꓰ ꓓ-ꓪꓴ ꓠꓽ ꓠꓲ ꓟ ꓥ ꓬꓲ ꓔꓱꓹ ꓫꓵꓽ ꓠꓯꓸ ꓗꓪ ꓖꓰ ꓢꓲ ꓬꓲ ꓔꓱꓹ ꓫꓵꓽ ꓠꓯꓸ ꓗꓪ ꓖꓰ ꓢꓲ ꓥꓳ ꓡꓰ ꓓ-ꓪꓴ ꓔꓯ ꓟꓽ ꓢꓰꓽ꓿ ꓮ ꓡꓲ ꓐꓯ ꓕꓽ ꓥꓳ ꓡꓰ ꓓ-ꓪꓴ ꓬꓲ ꓔꓯ ꓗꓸ ꓠꓲꓹ ꓛꓳ ꓢꓴ ꓕꓲ ꓣꓳ ꓟ ꓥꓳ ꓡꓰ ꓮꓲ-ꓐꓲ-ꓫꓲ ꓐꓯ ꓕꓲ ꓣꓳ ꓠꓽ ꓠꓲ ꓥꓳ ꓡꓰ ꓢꓳ-ꓡꓳ ꓕꓲ ꓔꓯ ꓢꓰꓼ ꓡꓯ ꓣꓳ ꓠꓽ ꓠꓲ ꓮ ꓕꓽ ꓕꓲ ꓕꓷꓹ ꓡꓰ ꓗꓷ ꓕꓲ ꓖ ꓥꓳ ꓬꓲ ꓠꓽ ꓫꓬꓹ ꓥꓳ꓿ ꓠꓴ ꓡꓯꓼ ꓒꓯꓹ ꓗꓪ ꓪꓴ-ꓢ ꓠꓲ ꓔꓯ ꓡꓯꓼ ꓙꓱ ꓖꓶ ꓡꓳ꓿ ꓬꓲ ꓔꓯ ꓢꓰꓼ ꓡꓯ ꓐꓰ ꓕꓲ ꓡꓰ ꓐꓯ꓿ ꓖꓳ ꓡꓱ ꓐꓯ ꓥ ꓟꓲ ꓓ-ꓪꓴ ꓠꓽ ꓠꓲ ꓡꓰ ꓐꓯ꓿ ꓬꓲ ꓠꓽ ꓠꓲ ꓢꓰꓼ ꓡꓯ ꓕꓱ ꓡꓱ ꓐꓰ ꓐꓯ ꓟ ꓥ ꓢꓰꓼ ꓡꓯ ꓐꓯ꓿ ꓪꓴꓸ ꓕꓽ ꓓ-ꓪꓴ ꓡꓰ ꓬꓲ ꓔꓯ ꓟꓽ ꓥ ꓥ ꓬꓲ ꓔꓯ ꓠꓽ ꓠꓲ ꓢꓰꓼ ꓟꓽ ꓓ꓿ ꓗꓴ ꓝꓲꓸ ꓗꓪ ꓥꓪ ꓮ ꓡꓲꓳ ꓐꓯ ꓠꓯ ꓬꓲ ꓧꓳꓽ ꓧꓪ ꓡꓰ ꓟꓲ ꓞꓲ ꓟꓲ ꓔ ꓢꓴ ꓔꓯ ꓔꓳꓹ ꓠꓹ ꓟ ꓡꓯꓼ ꓒꓯꓹ ꓛꓱ ꓓꓯ ꓡ ꓢꓴ ꓠꓯ ꓛꓬꓻ ꓖꓴ ꓟꓽ ꓙꓳ ꓟꓽ ꓗꓷ ꓡꓰ ꓕꓲ ꓕꓲ ꓐꓰ ꓐꓯˍ ꓟ ꓥ꓿ ꓪꓴꓸ ꓗꓪ ꓥꓳ ꓡꓰ ꓓ-ꓪꓴ ꓬꓲ ꓚꓱꓹ ꓒꓯꓹ ꓠꓽ ꓠꓲ ꓟꓽ ꓥ ꓢꓴ ꓔꓯ ꓢꓰꓼ ꓡꓯ ꓐꓰ ꓐꓯˍ꓿ ꓪꓴꓸ ꓕꓽ ꓓ-ꓪꓴ ꓠꓽ ꓠꓲ ꓥꓳ ꓡꓰ ꓢꓰꓼ ꓟꓽ ꓓ꓿ ꓬꓲ ꓠꓽ ꓠꓲ ꓪꓴ-ꓢ ꓟꓲ ꓞꓲ ꓟꓲ ꓔ ꓢꓴ ꓠꓽ ꓠꓲ ꓢꓰꓼ ꓟꓽ ꓓ ꓥ꓿ ꓬꓲ ꓔꓯ ꓠꓽ ꓠꓲ ꓢꓰꓼ ꓟꓽ ꓓ꓿ ꓮꓽ ꓬꓲ ꓔ ꓥ ꓐꓯ ꓕꓽ ꓥꓳ ꓡꓰ ꓚꓱꓹ ꓕꓲ ꓟ ꓟꓽ ꓙꓳ ꓠꓽ ꓠꓲ ꓟꓽ ꓗꓷ ꓡꓰ ꓐꓯˍ ꓟ ꓥ꓿ ꓬꓲ ꓔꓯ ꓠꓽ ꓠꓲ ꓡꓲ ꓐꓯ ꓥ ꓟꓲ ꓥꓳ ꓡꓰ ꓬꓲ ꓫꓵꓻ ꓚꓲ ꓛꓬ ꓕꓽ ꓬꓲ ꓔꓯ ꓠꓽ ꓠꓲ ꓫꓵꓻ ꓡ ꓥꓳ ꓥ꓿ ꓬꓲ ꓔꓯ ꓠꓽ ꓠꓲ ꓪꓴ-ꓢ ꓠꓲ ꓬꓲ ꓔꓯ ꓓꓶꓽ ꓡ ꓥꓳ ꓐꓯ ꓐꓯ ꓔ ꓡꓳ ꓥꓳ ꓡꓰ ꓗꓴ ꓝꓲ ꓢꓲ ꓝꓲ ꓗꓪ ꓥ ꓠꓯ ꓬꓲ ꓫꓵꓻ ꓦꓬꓼ ꓠꓲ ꓛꓲ ꓡ ꓕꓯ ꓠꓯ ꓬꓲ ꓠꓽ ꓠꓲ ꓫꓵꓻ ꓥꓳ꓿ ꓥ ꓠꓯ ꓬꓲ ꓟꓯꓼ ꓘꓶꓽ ꓗꓪ ꓥꓳ ꓡꓰ ꓙꓰ-ꓢꓴ ꓬꓲ ꓠꓽ ꓠꓲ ꓪꓴꓸ ꓗꓪ ꓟꓶꓽ ꓬꓰ ꓥꓳ ꓕꓱ ꓡꓱ ꓐꓰ ꓓ-ꓪꓴ ꓠꓽ ꓕꓱ ꓡꓱ ꓐꓯ꓿ ꓕꓱ ꓟ ꓮꓸ ꓫꓵ ꓑꓶꓸ ꓓ-ꓪꓴ ꓕꓱ ꓡꓱ ꓐꓯ ꓠꓽ ꓬꓲ ꓠꓽ ꓠꓲ ꓪꓴ-ꓢ ꓔꓯ ꓙꓳ ꓒꓴꓽˍ ꓟ ꓠꓬꓲ ꓟ ꓙꓳˍ ꓟ ꓑꓶꓸ ꓓꓴ ꓟꓽ ꓥ꓿ ꓬꓲ ꓠꓽ ꓡꓰ ꓟꓽ ꓢꓰꓼ ꓟꓽ ꓥ ꓡꓳ꓿ ꓖꓳ ꓟ ꓡꓰ ꓐꓰ ꓟꓽ ꓥ꓿ ꓣꓳ ꓠꓲꓹ ꓟꓲ ꓥ ꓟꓲ ꓥꓳ ꓡꓰ ꓣꓳ ꓠꓯꓸ ꓗꓪ ꓥ ꓟꓲ ꓓ-ꓪꓴ ꓕꓱ ꓬꓲ ꓔꓯ ꓥ ꓟꓲ ꓥ ꓟꓲ ꓔꓯ ꓢꓴ ꓓꓴ ꓮꓽ ꓟꓬꓹ ꓙꓳˍ ꓟꓽ ꓥ꓿ ꓕꓲ ꓣꓳ ꓠꓽ ꓠꓲ ꓪꓴ-ꓢ ꓔꓯ ꓙꓳ ꓒꓴꓽ ꓠ ꓔ ꓥꓳ ꓡꓰ ꓠꓬꓲ ꓠꓽ ꓠꓲ ꓮ ꓡꓲ ꓥ ꓐꓯ ꓕꓽ ꓣꓳ ꓟ ꓕꓳ 12 ꓕꓱ 14 ꓝꓲ ꓐꓰ 19 ꓝꓲ ꓗꓪ ꓐꓯ ꓔ ꓟ ꓡꓰ ꓥꓳ ꓡꓰ ꓗꓸ ꓧꓪ ꓢꓴ ꓔꓯ ꓠꓽ ꓠꓲ ꓥꓳ ꓡꓰ ꓶꓼ ꓥꓳ ꓙꓱꓽ ꓖꓶ ꓐꓯ ꓣꓳ ꓪꓽ ꓛꓴꓽ ꓕꓽ ꓚꓱꓹ ꓐꓰ ꓐꓯ ꓠꓲꓹ ꓫꓵꓸ ꓫꓵꓽ ꓟꓽ ꓥ꓿ ꓗꓴ ꓚꓲꓸ ꓗꓪ ꓥꓳ ꓡꓰ ꓠꓴ ꓚꓲꓸ ꓛꓬ ꓡꓰ ꓪꓽ ꓛꓴꓽ ꓕꓽ ꓚꓱꓹ ꓙꓳ ꓢꓲ ꓒꓽ ꓦꓶꓻ ꓠꓲ ꓔꓯ ꓙꓵꓻ ꓖꓶ ꓐꓰ ꓕꓱ ꓡꓰ ꓐꓯ ꓔ ꓡꓳ꓿ ꓥꓳ ꓡꓰ ꓖꓳ ꓡꓱ ꓠꓲ ꓣꓳ ꓔꓯ ꓠꓲꓹ ꓟ ꓮ ꓡꓲ ꓕꓲ ꓔꓯ ꓣꓳ ꓠꓲꓹ ꓟ ꓟꓽ ꓢ ꓐꓯ ꓥ꓿ ꓮ ꓬꓲ ꓔꓯ ꓣꓳ ꓠꓲꓹ ꓟ ꓟꓽ ꓢ ꓕꓱ ꓡꓰ ꓠꓹ ꓟꓽ ꓔ ꓟ ꓥ꓿ ꓣꓳ ꓠꓽ ꓠꓲ ꓣꓳ ꓠꓲꓹ ꓟ ꓮ ꓠꓯ ꓦꓶ ꓮ ꓠꓯ ꓟꓽ ꓢ ꓐꓯ ꓥ ꓟꓲ ꓥꓳ ꓡꓰ ꓪꓴ-ꓢ ꓠꓲ ꓣꓳ ꓠꓲꓹ ꓟ ꓔꓯ ꓡꓳꓸ ꓢꓴ ꓥ ꓟ ꓖꓳ ꓠꓲ ꓪꓴ-ꓢ ꓡꓰ ꓪꓴꓸ ꓡꓰ ꓬꓲ ꓝꓲꓸ ꓛꓬ ꓕꓽ ꓠꓲ ꓥꓪ ꓪꓴ-ꓢ ꓠꓲ ꓬꓲ ꓚꓱꓹ ꓡꓰ ꓔꓲ ꓫꓬꓹ ꓖꓶ ꓡ ꓥ ꓐꓰ ꓕꓱ ꓡꓱ ꓐꓰ ꓐꓯ ꓠꓲꓹ ꓫꓵˍ ꓟ ꓥ ꓡꓳ꓿ ꓮ ꓘꓰ ꓟ ꓪꓴꓸ ꓡꓰ ꓠꓬꓲ ꓟ ꓪꓴꓸ ꓡꓰ ꓖꓰ ꓡꓯ ꓟ ꓥ ꓕꓽ ꓢ ꓟ ꓕꓲ ꓟ ꓗꓪ ꓠꓽ ꓠꓲ ꓪꓴ-ꓢ ꓠꓲ ꓮ ꓡꓲ ꓫꓵ ꓔꓯ ꓔꓲ ꓠꓲ ꓢꓴ ꓥ ꓐꓯ ꓕꓽ ꓠꓽ ꓠꓲ ꓪꓴꓸ ꓡꓰ ꓠꓲꓹ ꓠꓴˍ ꓟ ꓠꓲꓹ ꓟ ꓕꓲ ꓟ ꓔꓯ ꓪꓴ-ꓢ ꓠꓲ ꓕꓲ ꓟ ꓔꓯ ꓠꓴ ꓠꓯꓸ ꓗꓪ ꓠꓴ ꓠꓲꓹ ꓕꓲ ꓟ ꓙꓳˍ ꓟꓽ ꓙꓳˍ ꓐꓯˍ ꓟ ꓔꓯ ꓪꓴ-ꓢ ꓠꓽ ꓠꓲ ꓡꓳꓸ ꓢꓴ ꓥ ꓡꓳ꓿ ꓥ ꓙꓵꓽ ꓗ ꓐꓯ ꓟꓸ ꓔꓳ 6 ꓕꓱ 5 ꓝꓲꓸ ꓟꓽ ꓘꓴ ꓠꓯꓸ ꓗꓪ ꓡꓳꓸ ꓟꓳ ꓪ ꓓꓻˍ ꓡꓳ꓿ ꓙꓵꓽ ꓗ ꓐꓯ ꓟꓸ ꓔꓳ 6 ꓕꓱ 5 ꓝꓲꓸ ꓗꓪ ꓮ ꓡꓲ ꓐꓰ ꓐꓯ ꓔ ꓡ ꓐꓯ ꓕꓯ ꓠꓯ ꓖꓳ ꓡꓱ ꓢꓲ ꓬꓲ ꓧꓪꓽ ꓠꓴ ꓪꓴ-ꓢ ꓔꓯ ꓠꓴ ꓕꓲ ꓠꓲꓹ ꓟ ꓡꓱꓸꓼ ꓠꓴ ꓕꓲ ꓶꓻ ꓟꓬ ꓡꓱꓸꓼ ꓠꓴ ꓕꓲ ꓢꓯꓼ ꓡꓱꓸꓼ ꓠꓲꓹ ꓠꓴ ꓠ ꓗꓹ ꓡꓳ ꓐꓰ ꓕꓱ ꓡꓱ ꓐꓰ ꓐꓯ ꓔ ꓡꓳ ꓟꓽ ꓥ꓿ ꓖꓳ ꓡꓱ ꓠꓬꓲ ꓢ ꓟ ꓕꓲ ꓟ ꓪꓴ-ꓢ ꓠꓲ ꓣꓳ ꓠꓲꓹ ꓟ ꓔꓯ ꓡꓳꓸ ꓕꓽ ꓥꓳ ꓡꓰ ꓣꓳ ꓠꓲꓹ ꓟ ꓘꓴꓽ ꓠꓯꓸ ꓗꓪ ꓪꓴ-ꓢ ꓔꓯ ꓠꓲꓹ ꓠꓴˍ ꓟ ꓠꓲꓹ ꓟ ꓙꓳˍ ꓟꓽ ꓙꓳˍ ꓕꓲ ꓠꓲꓹ ꓟ ꓡꓱꓸꓼ ꓪꓴ-ꓢ ꓔꓯ ꓠꓽ ꓐ ꓕꓲ ꓗꓷˍ ꓟꓽ ꓗꓷˍ ꓐꓯˍ ꓟ ꓔꓯ ꓕꓱ ꓟ ꓔꓯ ꓪꓴ-ꓢ ꓠꓲ ꓣꓳ ꓔꓯ ꓡꓳꓸ ꓡ ꓥꓳ ꓟꓽ ꓥ꓿ ꓖꓳ ꓡꓱ ꓠꓬꓲ ꓟꓽ ꓥ ꓟ-ꓕꓲ-ꓕꓳ 22 ꓕꓱ 37 ꓝꓲꓸ ꓗꓪ ꓐꓰ 39 ꓝꓲꓸ ꓗꓪ ꓥ ꓟꓲ ꓡꓰ ꓕꓴꓼ ꓪꓽ ꓬꓲ ꓪꓴꓸ ꓕꓲ ꓫꓵꓽ ꓟ ꓥꓳ ꓡꓰ ꓕꓴꓼ ꓪꓽ ꓓꓽ ꓟ ꓬꓲ ꓪꓴꓸ ꓕꓲ ꓟ ꓠꓽ ꓠꓲ ꓮ ꓡꓲ ꓐꓯˍ ꓕꓯ ꓠꓴ ꓥꓳ ꓡꓰ ꓕꓲ ꓠꓲꓹ ꓟ ꓡꓱꓸꓼ ꓬꓲ ꓧꓳꓽ ꓧꓪꓽ ꓪꓴ-ꓢ ꓔꓯ ꓠꓲꓹ ꓠꓴ ꓠ ꓗꓹ ꓡꓳ ꓐꓰ ꓕꓴꓼ ꓪꓽ ꓬꓲ ꓪꓴꓸ ꓕꓲ ꓚꓱꓹ ꓟ ꓗꓪ ꓕꓱ ꓡꓱ ꓐꓰ ꓟꓸ ꓖꓶ ꓔ ꓡꓳ꓿ ꓝꓮꓲ ꓖꓳ ꓟ ꓡꓰ ꓟꓽ ꓞꓲ ꓣꓳ ꓪꓴ-ꓢ ꓔꓯ ꓠꓲꓹ ꓠꓴ ꓕꓯ ꓟ ꓠꓯ ꓮꓸ ꓫꓵ ꓗꓪ ꓐꓰ ꓥ ꓣꓳ ꓧꓶꓸ ꓙꓬ ꓬꓲ ꓔꓯ ꓠꓲꓹ ꓠꓴˍ ꓟ ꓥ ꓟꓽ ꓥ ꓟꓽ ꓥ꓿ 1 ꓣꓳ-ꓦ ꓕꓳ 4 ꓕꓱ 19 ꓝꓲꓸ ꓗꓪ ꓮ ꓡꓲ ꓐꓯˍ ꓪ ꓕꓽ ꓠꓲꓹ ꓥꓳ ꓡꓰ ꓬꓲ ꓧꓶꓸ ꓕꓯ ꓣꓳ ꓔꓯ ꓠꓲꓹ ꓠꓴˍ ꓡꓳ꓿ ꓙꓳ ꓬꓲ ꓧꓶꓸ ꓕꓯ ꓣꓳ ꓔꓯ ꓠꓲꓹ ꓠꓴˍ ꓑꓶꓸ ꓓꓴ ꓣꓳ ꓔꓯ ꓠꓲꓹ ꓠꓴˍ ꓐꓰ ꓕꓱ ꓡꓱ ꓐꓯˍ꓿ ꓮ ꓔꓯ ꓥꓳ ꓥꓳ ꓡꓰ ꓥꓪ ꓔꓯ ꓮꓽ ꓟꓬꓹ ꓣꓳ ꓠ ꓠꓬꓲ ꓡ ꓥꓳ ꓡꓰ ꓥꓪ ꓠꓴ ꓕꓲ ꓦꓲ ꓢꓴ ꓔꓯ ꓟꓳꓸ ꓐꓯ ꓕꓽ ꓥꓳ ꓡꓰ ꓠꓴ ꓧꓶꓸ ꓙꓬ ꓠꓴ ꓬꓲ ꓢꓲ ꓒꓽ ꓔꓯ ꓠꓴ ꓧꓶꓸ ꓙꓬ ꓕꓳ ꓐꓳ ꓦ ꓥ ꓢꓲ ꓠꓴ ꓬꓲ ꓢꓲ ꓒꓽ ꓔꓯ ꓠꓴ ꓠꓲꓹ ꓕꓳ ꓐꓳ ꓡ ꓕꓱ ꓡꓱ ꓐꓯˍ ꓥꓳ ꓡꓰ ꓥ ꓖꓶ ꓟꓴ ꓠꓴ ꓮꓽ ꓘꓶꓸ ꓕꓲ ꓕꓱ ꓥꓳ ꓕꓽ ꓥ ꓬꓲ ꓢꓲ ꓒꓽ ꓫꓸ ꓪ ꓘꓶꓸ ꓟꓽ ꓕꓱ ꓕꓽ ꓥꓳ ꓡꓰ ꓟ ꓕꓲ ꓐꓴ ꓡꓰ ꓠꓽ ꓠꓬꓲ ꓟꓽ ꓙꓵꓻ ꓫꓵ ꓠꓯ ꓥꓳ ꓡꓰ ꓥ ꓬꓲ ꓢꓲ ꓒꓽ ꓗꓷ ꓕꓲ ꓓꓳ ꓫꓬ ꓐꓳ ꓐꓯ ꓗꓷ ꓟꓽ ꓙꓵꓻ ꓠꓴ ꓧꓶꓸ ꓙꓬ ꓥꓳ ꓠꓴ ꓧꓶꓸ ꓙꓬ ꓔꓲ ꓠꓴ ꓬꓲ ꓢꓲ ꓒꓽ ꓪꓰ ꓬꓲ ꓢꓲ ꓕꓳ ꓐꓳ ꓫꓵ ꓥꓳ ꓡꓰ ꓐꓯ ꓡ ꓥꓳ꓿ ꓪ ꓕꓽ ꓥꓳ ꓡꓰ ꓬꓲ ꓧꓶꓸ ꓕꓲ ꓣꓳ ꓔꓯ ꓐꓯ ꓡ ꓥꓳ꓿ ꓬꓲ ꓧꓶꓸ ꓕꓲ ꓐꓳ ꓕꓽ ꓬꓲ ꓧꓶꓸ ꓕꓲ ꓣꓳ ꓔꓯ ꓐꓯ ꓕꓽ ꓳ ꓟ ꓥ ꓔꓯ ꓠꓲꓹ ꓠꓴ ꓐ ꓐꓯ ꓡꓳ꓿ ꓣꓳ ꓢꓲ ꓕꓽ ꓥꓳ ꓣꓳ ꓖꓶ ꓔꓯ ꓠꓲꓹ ꓠꓴ ꓐ ꓡ ꓡꓳ ꓥ꓿ ꓪ ꓕꓽ ꓥꓳ ꓡꓰ ꓪ ꓟ ꓡꓰ ꓖꓶ ꓪꓴ-ꓢ ꓠꓽ ꓠꓲ ꓥꓳ ꓡꓰ ꓪ ꓜꓲ ꓣꓳ ꓔꓯ ꓠꓲꓹ ꓠꓴ ꓟ ꓥ꓿ ꓣꓳ ꓕꓲ ꓬꓲ ꓡ ꓛꓲ ꓠꓲꓹ ꓠꓴ ꓟ ꓡꓰ ꓟ ꓞꓲ ꓪꓴ-ꓢ ꓣꓳ ꓕꓲ ꓬꓲ ꓠꓽ ꓣꓳ ꓕꓲ ꓬꓲ ꓡ ꓛꓲ ꓠꓲꓹ ꓠꓴ ꓟ ꓔꓯ ꓢꓲ ꓠꓴ ꓠꓲꓹ ꓪꓴꓸ ꓫꓵ ꓟ ꓥ ꓥ ꓥꓳ ꓡꓰ ꓪꓴ-ꓢ ꓬꓲ ꓠꓽ ꓠꓲ ꓮꓽ ꓗ ꓐꓯ ꓠꓴ ꓠꓲꓹ ꓗꓪ ꓐꓰ ꓟ ꓥ ꓣꓳ ꓔꓯ ꓠꓲꓹ ꓠꓴ ꓟ ꓥ ꓡꓳ꓿ ꓬꓲ ꓧꓶꓸ ꓕꓯ ꓣꓳ ꓔꓯ ꓠꓲꓹ ꓠꓴ ꓟ ꓑꓶꓸ ꓓꓴ ꓬꓳ-ꓦ ꓕꓳ 3 ꓕꓲ 16 ꓝꓲ ꓗꓪ ꓐꓯ ꓔ ꓟ ꓡꓰ ꓐꓰ ꓟ ꓥ ꓬꓲ ꓔꓯ ꓥꓳ ꓡꓰ ꓬꓲ ꓠꓽ ꓣꓳ ꓔꓯ ꓠꓲꓹ ꓠꓴ ꓟ ꓗꓪ ꓐꓰ ꓥꓳ ꓡꓰ ꓬꓲ ꓤ ꓔꓲ ꓕꓲ ꓣꓳ ꓔꓯ ꓖꓶ ꓗꓷ ꓡ ꓥꓳ ꓡꓰ ꓣꓳ ꓐꓱ ꓡꓯ ꓐꓳ ꓔꓶꓸ ꓓꓴ ꓗꓪ ꓫꓵꓽ ꓙ ꓗꓷ ꓟ ꓕꓱ ꓟ ꓠꓽ ꓠꓲ ꓪꓴ-ꓢ ꓬꓲ ꓣꓳ ꓔꓯ ꓠꓲꓹ ꓠꓴ ꓟ ꓠꓴ ꓠꓲꓹ ꓟꓳꓸ ꓖꓶ ꓟ ꓑꓶꓸ ꓓꓴ ꓥ ꓪ꓿ ꓖꓳ ꓕꓯ ꓣꓳ ꓬꓲ ꓔꓯ ꓠꓴ ꓠꓲꓹ ꓔꓯ ꓣꓳ ꓢꓷꓸ ꓕꓯ ꓢꓲ ꓣꓳ ꓥ ꓟꓲ ꓣꓳ ꓔꓯ ꓬꓲ ꓔꓯ ꓠꓲꓹ ꓠꓴ ꓐ ꓡ ꓟ ꓥꓳ ꓟ ꓥ꓿ ꓖꓳ ꓡꓱ ꓠꓲ ꓣꓳ ꓥ ꓟꓲ ꓥꓳ ꓡꓰ ꓕꓲ ꓠꓲꓹ ꓟ ꓡꓰ ꓕꓲ ꓶꓻ ꓟꓬ ꓡꓴ ꓪꓴ-ꓢ ꓔꓯ ꓠꓲꓹ ꓠꓴ ꓠ ꓗꓹ ꓡꓳ꓿ ꓮ ꓡꓲ ꓐꓯ ꓠꓯ ꓕꓲ ꓡꓱ ꓕꓳ ꓶ 13 ꓕꓱ ꓥꓪ 13 ꓕꓱ ꓗꓳꓸ ꓑꓳꓸ 4 ꓝꓲꓸ ꓗꓪ ꓥꓳ ꓡꓰ ꓮ ꓡꓲ ꓐꓰ ꓐꓯ ꓔ ꓐꓯ ꓠꓴ ꓟꓷꓽ ꓠꓷꓹ ꓮ ꓠꓬ ꓝꓸ ꓗꓴꓸ ꓐꓯ ꓥ ꓟꓲ ꓥꓳ ꓡꓰ ꓠꓴ ꓙꓲˍ ꓟ ꓠꓴ ꓙꓵꓻ ꓠꓲꓹ ꓮ ꓠꓬ ꓛꓲ ꓪꓽ ꓙꓲ ꓕꓱ ꓕꓲ ꓙꓵꓻ ꓟ ꓔꓯ ꓪꓴꓸ ꓡꓰ ꓗꓳꓸ ꓛꓱꓽ ꓔ ꓓꓴ ꓙꓵꓻ ꓙꓰ ꓗꓪ ꓛꓲ ꓠꓴ ꓙꓵꓻ ꓠꓲꓹ ꓪꓴꓸ ꓠꓬꓲ ꓗꓪ ꓛꓲ ꓙꓳ ꓐꓯ ꓥ ꓟꓲ ꓠꓴ ꓠꓴ ꓠꓲꓹ ꓕꓱ ꓟ ꓔꓯ ꓠꓴ ꓟꓽ ꓙꓳˍ ꓕꓽ ꓠꓽ ꓠꓲ ꓮꓸ ꓫꓵ ꓡꓲ ꓟꓽ ꓥ꓾ ꓮꓸ ꓫꓵ ꓙꓲ ꓖꓴ ꓟꓽ ꓙꓳˍ ꓐꓰ ꓕꓱ ꓡꓱ ꓐꓰ ꓐꓯ ꓔ ꓡꓳ ꓟꓽ ꓥ꓿ ꓖꓳ ꓠꓬꓲ ꓣꓳ ꓠꓲꓹ ꓟ ꓕꓲ ꓣꓳ ꓡꓰ ꓕꓲ ꓣꓳ ꓘꓴꓽ ꓠꓯꓸ ꓗꓪ ꓥꓳ ꓡꓰ ꓪꓴ-ꓢ ꓔꓯ ꓠꓲꓹ ꓠꓴˍ ꓟ ꓙꓳˍ ꓟꓽ ꓙꓳˍ ꓥ꓿ ꓣꓳ ꓪꓴ-ꓢ ꓔꓯ ꓠꓲꓹ ꓠꓴˍ ꓕꓯ ꓠꓯꓹ ꓟꓽ ꓥ꓿ ꓣꓳ ꓡ ꓞꓳ ꓕꓲ ꓣꓳ ꓔꓯ ꓣꓳ ꓠꓲꓹ ꓠꓴˍ ꓕꓯ ꓥꓳ ꓡꓰ ꓮ ꓣꓳ ꓔꓯ ꓠꓲꓹ ꓠꓴˍ ꓕꓯ ꓬꓲ ꓠꓽ ꓣꓳ ꓔꓯ ꓮ ꓠꓬ ꓬꓲ ꓡ ꓐꓯ ꓥ ꓟꓲ ꓥꓳ ꓡꓰ ꓮ ꓠꓬ ꓣꓳ ꓠꓲꓹ ꓟ ꓫꓸ ꓓꓴ ꓮ ꓠꓬ ꓔꓳ ꓙꓳ ꓣꓳ ꓮ ꓠꓬ ꓗꓷ ꓛꓲ ꓫꓸ ꓙꓵ ꓓꓴ ꓜꓲꓽ ꓠ ꓔ ꓟ ꓙꓳ ꓐꓯ ꓥ ꓟꓲ ꓠꓬꓲ ꓜꓲꓽ ꓐ ꓡ ꓟ ꓥ꓿ ꓖꓳ ꓟ ꓡꓰ ꓐꓰ ꓣꓳ ꓪꓴ-ꓢ ꓔꓯ ꓠꓲꓹ ꓠꓴ ꓕꓽ ꓥꓳ ꓡꓰ ꓣꓳ ꓠꓯꓸ ꓗꓪ ꓣꓳ ꓜꓲꓽ ꓠ ꓔꓳ ꓫꓵꓽ ꓮ ꓡꓲ ꓫꓵꓽ ꓕꓲ ꓫꓵꓽ ꓔꓯ ꓣꓳ ꓔꓳ ꓙꓳ ꓐꓯ ꓥ ꓟꓲ ꓠꓬꓲ ꓕꓱ ꓟ ꓔꓯ ꓪꓴ-ꓢ ꓠꓴ ꓠꓲꓹ ꓗꓪ ꓐꓰ ꓪꓴ-ꓢ ꓠꓴ ꓠꓲꓹ ꓔꓯ ꓡꓳꓸ ꓔ ꓢꓲ ꓠꓬꓲ ꓟ ꓔꓯ ꓙꓵꓽ ꓘꓪ ꓡꓰ ꓝꓲ ꓠ ꓔ ꓥ ꓐꓰ ꓕꓱ ꓡꓰ ꓐꓰ ꓢꓷ ꓪ ꓓꓻ ꓡꓳ ꓥ꓿ ꓖꓳ ꓡꓱ ꓠꓲꓹ ꓟꓽ ꓓ ꓣꓳ ꓚꓲˍ ꓟ ꓠꓴ ꓠꓲꓹ ꓕꓱ ꓟ ꓠꓽ ꓠꓲꓹ ꓥꓳ ꓡꓰ ꓣꓳ ꓠꓯꓸ ꓗꓪ ꓙꓳ ꓠ ꓗꓹ ꓪ ꓔ ꓠꓴ ꓠꓲꓹ ꓠꓽ ꓡꓰ ꓫꓵꓽ ꓠꓴ ꓠꓲꓹ ꓥ ꓐꓯ ꓕꓯ ꓮꓽ ꓢꓴ ꓑꓹ ꓕꓲ ꓡꓱ ꓕꓳ 13 ꓕꓱ ꓗꓪ ꓠꓴ ꓠꓲꓹ ꓠꓲꓹ ꓟ ꓫꓸ ꓡꓳ ꓙꓳ ꓥꓳ ꓡꓰ ꓙꓲˍ ꓡꓳ ꓙꓳ ꓟꓽ ꓟꓬ ꓦꓯꓸ ꓙꓳ ꓟꓽ ꓘꓶꓽ ꓘꓹ ꓙꓳ ꓥꓳ ꓡꓰ ꓣꓳ ꓔꓯ ꓥꓳ ꓡꓰ ꓬꓲ ꓠꓽ ꓠꓲ ꓤ ꓔꓯ ꓖꓶ ꓗꓪ ꓛꓲ ꓪꓴꓸ ꓡꓰ ꓠꓯ ꓛꓲ ꓠꓲꓹ ꓠꓴˍ ꓥ꓿ ꓖꓳ ꓠꓲꓹ ꓣꓳ ꓠꓽ ꓠꓲ ꓠꓴ ꓠꓲꓹ ꓕꓲ ꓟꓬ ꓫꓵꓽ ꓔꓯ ꓠꓽ ꓠꓲ ꓣꓳ ꓘꓳ ꓣꓴ ꓦ ꓢꓲ ꓠꓲ ꓣꓳ ꓥ ꓟꓲ ꓕꓲ ꓚ ꓠꓴ ꓠꓲꓹ ꓗꓪ ꓐꓰ ꓥꓳ ꓡꓰ ꓪꓴ-ꓢ ꓔꓯ ꓕꓲ ꓠꓲꓹ ꓟ ꓕꓲ ꓶꓻ ꓟꓯꓼ ꓓꓴ ꓪꓴ-ꓢ ꓔꓯ ꓠꓲꓹ ꓠꓴˍ ꓟ ꓕꓲ ꓟ ꓙꓳ ꓝꓲ ꓕꓲ ꓟ ꓕꓲ ꓠꓲ ꓗꓹ ꓕꓲ ꓠꓲ ꓪꓴꓽ ꓡ ꓝꓲ ꓪꓴꓸ ꓕꓯ ꓢꓲ ꓠꓲ ꓪꓴ-ꓢ ꓠꓲ ꓠꓴ ꓠꓯꓸ ꓗꓪ ꓠꓲ ꓘꓴ ꓠ ꓢꓴ ꓐ ꓠꓴ ꓠꓲꓹ ꓕꓲ ꓟ ꓐꓯ ꓟ ꓐꓯ ꓟ ꓣꓳ ꓔꓯ ꓕꓲ ꓠꓲ ꓡ ꓕꓯ ꓕꓲ ꓡꓳꓸ ꓡ ꓕꓯ ꓣꓳ ꓥ ꓟꓲ ꓪꓴꓸ ꓕꓲ ꓟ ꓣꓳ ꓠꓲꓹ ꓟ ꓘꓳ ꓠꓯꓸ ꓗꓪ ꓐ ꓠꓹ ꓟ ꓐꓱ ꓶ ꓥ ꓟꓲ ꓢꓯꓼ ꓕꓴ ꓡꓯ ꓟ ꓥ꓿ ꓝꓮꓲ ꓟꓴ ꓕꓲ ꓘꓶꓽ ꓪꓴ-ꓢ ꓣꓳ ꓔꓯ ꓠꓲꓹ ꓟ ꓔꓯ ꓡꓳꓸ ꓐꓯ ꓕꓽ ꓮ ꓡꓲ ꓫꓵꓽ ꓠꓲꓹ ꓟ ꓡꓳꓸ ꓐꓯ ꓕꓽ ꓥꓳ ꓡꓰ ꓬꓲ ꓕꓴꓼ ꓪ ꓔꓯ ꓒꓴꓽ ꓛꓳˍ ꓟ ꓠꓲꓹ ꓟ ꓕꓱ ꓟ ꓔꓯ ꓪꓴ-ꓢ ꓓꓰꓽ ꓠꓬ ꓥ ꓟ꓿ 1 ꓬꓳ-ꓦ ꓕꓳ ꓶ 2 ꓕꓱ 3 ꓝꓲ ꓥꓳ ꓡꓰ꓾ 1 ꓬꓳ-ꓦ ꓕꓳ ꓶ 2 ꓕꓱ 3 ꓝꓲ ꓪꓴꓸ ꓗꓪ ꓮ ꓡꓲ ꓐꓯ ꓔ ꓡ ꓐꓯ ꓕꓯ ꓥꓳ ꓡꓰ꓾ ꓬꓲ ꓕꓴꓼ ꓪ ꓔꓯ ꓒꓴꓽ ꓛꓳˍ ꓟ ꓠꓯ ꓬꓲ ꓔꓯ ꓢꓷꓸˍ ꓟ ꓗꓸ ꓚꓵ ꓥ ꓡꓳ ꓐꓰ ꓐꓯˍ ꓡꓳ ꓥꓳ ꓡꓰ꓿ ꓪꓴꓸ ꓡꓰ ꓐꓯ ꓔ ꓡꓳ꓿ ꓟ-ꓕꓲ ꓕꓳ ꓶ 7 ꓕꓱ 21 ꓝꓲ ꓗꓪ 23 ꓝꓲ ꓗꓪ ꓡꓰ ꓐꓯ ꓔ ꓢꓲ ꓒꓽ ꓢꓲ ꓒꓽ ꓘꓴ ꓢꓴ ꓥ ꓕ ꓑꓳꓸ ꓠꓽ ꓠꓲ ꓟꓴꓽ ꓗꓪ ꓗꓪ ꓓꓴꓽ ꓬꓲ ꓟꓽ ꓓ ꓙꓳ ꓥ꓿ ꓓꓴꓽ ꓬꓲ ꓟꓽ ꓓ ꓙꓳ꓿ ꓬꓲ ꓠꓲꓹ ꓡꓶꓽ ꓛꓳ ꓢꓴ ꓥꓳ ꓡꓰ ꓬꓲ ꓕꓴꓽ ꓪ ꓔꓯ ꓒꓴꓽ ꓛꓳ ꓢꓴ ꓡꓰ ꓖꓳ ꓗꓪ ꓓꓴꓽ ꓡꓰ ꓓ ꓥ ꓟ ꓥ꓿ ꓖꓳ ꓡꓱ ꓠꓲ ꓣꓳ ꓠꓽ ꓠꓲ ꓟꓷꓽ ꓠꓷꓹ ꓗꓪ ꓐꓰ ꓮ ꓠꓯꓸ ꓛꓲ ꓳ ꓐꓹ ꓐ ꓳ ꓐꓯ ꓢꓲ ꓠꓲ ꓥꓳ ꓡꓰ ꓮ ꓠꓯꓸ ꓛꓲ ꓣꓳ ꓐꓯ ꓗꓴꓸ ꓐꓯ ꓥ ꓟꓲ ꓪꓽ ꓘꓴˍ ꓟ ꓗꓪ ꓥ ꓟꓲ ꓥꓳ ꓡꓰ ꓢꓴ ꓠꓲ ꓠ ꓠꓹ ꓕꓯ ꓮ ꓠꓯꓸ ꓛꓲ ꓠ ꓠꓹ ꓟꓲ ꓗꓪ ꓛꓲ ꓣꓳ ꓕꓱ ꓗꓴ ꓔ ꓐꓯ ꓥ ꓟꓲ ꓣꓳ ꓟꓷꓽ ꓠꓷꓹ ꓕꓱ ꓟ ꓮ ꓠꓯꓸ ꓛꓲˍ ꓐꓯ ꓥ ꓟꓲ ꓥꓳ ꓡꓰ ꓣꓳ ꓠꓲꓹ ꓟ ꓘꓴꓽ ꓠꓯꓸ ꓗꓪ ꓥꓳ ꓡꓰ ꓪꓴ-ꓢ ꓔꓯ ꓙꓳ ꓒꓴˍ ꓟ ꓠꓲꓹ ꓟ ꓟꓽ ꓙꓳ ꓕꓽ ꓠꓲ ꓮꓽ ꓔꓳ ꓔꓲ ꓥꓳ ꓟ ꓥ꓿ ꓖꓳ ꓕꓲ ꓠꓲ ꓪꓴ-ꓢ ꓠꓲ ꓣꓳ ꓔꓯ ꓔꓱꓹ ꓠꓬꓲ ꓡ ꓕꓯ ꓠꓯ ꓠꓴ ꓠꓽ ꓠꓲ ꓪꓴ-ꓢ ꓔꓯ ꓙꓳ ꓒꓴˍ ꓟ ꓠꓲꓹ ꓟ ꓐꓯ ꓙꓳˍ ꓟꓽ ꓙꓳˍ ꓐꓯˍ ꓟ ꓕꓱ ꓟ ꓔꓯ ꓪꓴ-ꓢ ꓠꓲ ꓣꓳ ꓔꓯ ꓔꓱꓹ ꓠꓬꓲ ꓡ ꓥꓳ ꓐꓰ ꓕꓱ ꓡꓱ ꓐꓰ ꓮꓽ ꓙꓵ ꓢꓴ ꓔꓯ ꓕꓱ ꓐꓰ ꓫꓵꓽ ꓫꓬ ꓕꓳ ꓗꓪ ꓐꓰ ꓕꓱ ꓡꓱ ꓐꓰ ꓡꓳꓸ ꓟꓳ ꓪ ꓓꓻˍ ꓡꓳ꓿ ꓚꓬꓹ ꓬꓲ ꓟꓶ ꓕꓲ ꓟ ꓪꓴ-ꓢ ꓠꓴ ꓠꓯꓸ ꓗꓪ ꓔꓱꓹ ꓡ ꓕꓯ ꓠꓯ ꓮꓲ ꓫꓵ ꓕꓲ ꓟ ꓔꓯ ꓡꓳꓸ ꓡ ꓐꓯ ꓕꓯ ꓠꓲ ꓠꓴ ꓠꓲꓹ ꓟ ꓘꓴ ꓠꓯꓸ ꓗꓪ ꓙꓵꓻ ꓠꓲꓹ ꓕꓱ ꓟ ꓙꓳˍ ꓟꓽ ꓙꓳˍ ꓐꓯ ꓟ ꓔꓯ ꓥ ꓟꓲ ꓪꓴ-ꓢ ꓠꓽ ꓠꓲ ꓕꓱ ꓐꓰ ꓡꓳꓸ ꓡ ꓥꓳ ꓟꓽ ꓥ꓿ ꓮ ꓠꓱ ꓥꓳ ꓡꓰ ꓮ ꓠꓱ ꓐꓴ ꓮ ꓠꓱ ꓗꓳꓸ ꓗꓷ ꓟ ꓡ ꓞꓳ ꓕꓲ ꓙꓳ ꓥꓳ ꓡꓰ ꓬꓲ ꓪꓽ ꓙꓵꓻ ꓠꓲꓹ ꓔꓯ ꓟꓳꓸ ꓠꓽ ꓠꓲ ꓥꓳ ꓡꓰ ꓦꓲ-ꓐꓬꓱ ꓕꓳ 11 ꓕꓱ ꓥ 6 ꓝꓲꓸ ꓗꓴ ꓑꓳꓸ ꓟ ꓔꓯ ꓮꓽ ꓟꓬꓹ ꓫꓵ ꓕꓱ ꓡꓱ ꓐꓰ ꓙꓳˍ ꓡꓳ ꓥꓳ ꓡꓰ ꓦꓲ-ꓐꓬꓱ ꓕꓳ 11 ꓕꓱ 6 ꓝꓲꓸ ꓦꓲ-ꓐꓬꓱ ꓕꓳ 11 ꓕꓱ 6 ꓝꓲꓸ ꓗꓪ ꓕꓲ ꓘꓶꓽ ꓣꓱꓽ ꓡ ꓥꓳ꓿ ꓙꓵꓻ ꓠꓲꓹ ꓗꓪ ꓐꓰ ꓟꓽ ꓥ ꓠꓯ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓮ ꓡꓲꓳ ꓐꓯ ꓠꓬ ꓪꓴ-ꓢ ꓔꓯ ꓕꓲ ꓡ ꓢꓴ ꓮꓽ ꓟ ꓟꓲ ꓪꓴ-ꓢ ꓙꓳ ꓔꓬ ꓟ ꓐꓰ ꓬꓲ ꓔꓯ ꓧꓪ ꓢꓴ ꓐꓴ ꓔꓯ ꓡꓯꓼ ꓫꓴ ꓖꓶ ꓢꓴ ꓥ ꓟ ꓙꓵꓻ ꓠ ꓗꓹ ꓡꓳ꓿ ꓥ ꓡꓳ ꓥ꓿ ꓫꓵꓽ ꓛꓬ ꓓꓳ ꓗꓪ ꓔꓯ ꓫꓬꓼ ꓫꓬꓼ ꓐꓰ ꓡꓰ ꓐꓯ ꓔ ꓡꓳ ꓥ꓿ ꓙꓵꓻ ꓠꓲꓹ ꓗꓪ ꓐꓰ ꓟꓽ ꓥ ꓠꓯ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓙꓳ ꓕꓲ ꓠꓲꓹ ꓕꓲ ꓣꓳ ꓛꓳ ꓙꓳ ꓔꓬ ꓟ ꓣꓳ ꓕꓲ ꓡꓰ ꓪꓴ-ꓢ ꓔꓯ ꓫꓱꓸ ꓖꓶ ꓔꓬ ꓟ ꓥꓳ ꓡꓰ ꓕꓲ ꓡꓰ ꓪꓴ-ꓢ ꓔꓯ ꓛꓲ ꓡꓴ ꓡꓯꓼ ꓡꓴ ꓟꓴ ꓗꓪ ꓖꓪ ꓠꓲ ꓪꓴ-ꓢ ꓫꓱꓸ ꓖꓶ ꓔꓬ ꓟ ꓣꓳ ꓙꓵꓻ ꓠꓲꓹ ꓗꓪ ꓐꓰ ꓪꓴ-ꓢ ꓠꓽ ꓠꓲ ꓥ ꓐꓱ ꓡꓯꓼ ꓐꓳ ꓔꓴ ꓓꓴ ꓗꓪ ꓫꓵꓻ ꓗꓷ ꓢꓴ ꓥꓳ꓿ ꓪꓴ-ꓢ ꓠꓽ ꓠꓲ ꓟꓴ ꓗꓪ ꓟꓲ ꓠꓯ ꓚꓰꓼ ꓢꓴ ꓥꓳ ꓐꓯ ꓟ ꓣꓳ ꓠꓲꓹ ꓟ ꓙꓵꓻ ꓠꓲꓹ ꓗꓪ ꓐꓰ ꓪꓴ-ꓢ ꓔꓯ ꓙꓵꓻ ꓕꓯ ꓢꓷꓸ ꓡꓰ ꓥꓳ ꓡꓰ ꓣꓳ ꓕꓱ ꓡꓱ ꓐꓰ ꓬꓰ ꓔꓬ ꓓꓴ ꓟ ꓥꓳ꓿ ꓟ ꓖꓳ ꓠꓲ ꓣꓳ ꓠꓲꓹ ꓟ ꓗꓴ ꓠꓯꓸ ꓗꓪ ꓙꓵꓻ ꓠꓲꓹ ꓕꓱ ꓟ ꓔꓯ ꓣꓳ ꓟꓽ ꓙꓳ ꓥꓳ ꓐꓯ ꓕꓯ ꓠꓽ ꓠꓲ ꓟꓽ ꓥ꓿ ꓮꓸ ꓫꓵ ꓡꓲ ꓠꓲ ꓪꓴ-ꓢ ꓔꓯ ꓠꓲꓹ ꓒꓴ ꓡꓰ ꓝꓲ ꓟꓽ ꓐ ꓡ ꓐꓰ ꓕꓲ ꓡꓰ ꓐꓰ ꓐꓯ ꓔ ꓡꓳ ꓟ ꓥ꓿ ꓪ ꓕꓽ ꓬꓲ ꓙꓴꓽ ꓘꓳ ꓗꓪ ꓥꓳ ꓡꓰ ꓮꓽ ꓢꓴ ꓑ ꓦꓲ-ꓐꓬꓱ-ꓕꓴ 11 ꓕꓱ ꓗꓳ ꓑꓳ ꓣꓱꓽ ꓔꓲ ꓕꓯ ꓮꓽ ꓠꓱ ꓟ ꓡ ꓛꓳ ꓥꓳ ꓡꓰ ꓮ ꓐꓱ ꓐꓴ ꓥ ꓬꓲ ꓠꓽ ꓐꓴ ꓮ ꓐꓱ ꓠꓽ ꓠꓲ ꓥꓳ ꓡꓰ ꓬꓲ ꓠꓽ ꓬꓲ ꓙꓵꓻ ꓠꓲꓹ ꓗꓪ ꓪꓴ-ꓢ ꓔꓯ ꓔꓲ ꓓꓴ ꓔꓲ ꓖꓶ ꓙꓳ꓿ ꓬꓲ ꓠꓽ ꓠꓽ ꓬꓲ ꓙꓵꓻ ꓠꓲꓹ ꓙꓳ ꓟ ꓑꓶꓸ ꓓꓴ ꓥꓳ ꓡꓰ ꓪꓴ-ꓢ ꓠꓲ ꓬꓲ ꓔꓯ ꓢꓲ ꓢꓲ ꓔꓯ ꓐꓰ ꓛꓲ ꓔꓯ ꓙꓰ ꓙꓳ꓿ ꓠꓴ ꓪꓽ ꓥ ꓟꓲ ꓥꓳ ꓡꓰ ꓬꓲ ꓙꓵꓻ ꓠꓲꓹ ꓙꓳ ꓟ ꓑꓶꓸ ꓓꓴ ꓬꓲ ꓕꓲ ꓦꓲ ꓮꓽ ꓙꓵ ꓢꓴ ꓔꓯ ꓚꓬꓴ ꓟꓴ ꓡꓰ ꓝꓲ ꓙꓳ꓿ ꓮ-ꓐ-ꓡ-ꓦ ꓥ ꓟꓲ ꓥꓳ ꓡꓰ ꓬꓲ ꓙꓵꓻ ꓠꓲꓹ ꓗꓪ ꓐꓰ ꓬꓲ ꓟꓽ ꓢꓲ ꓔ ꓟ ꓟꓴꓽ ꓗꓪ ꓥꓳ ꓡꓰ ꓙ ꓟꓳ ꓔ ꓟ ꓟꓴꓽ ꓗꓪ ꓬꓲ ꓙꓰ ꓐ ꓡ ꓥ꓿ ꓖꓳ ꓡꓱ ꓠꓲ ꓣꓳ ꓥ ꓟꓲ ꓥꓳ ꓡꓰ ꓣꓳ ꓙꓵꓻ ꓠꓲꓹ ꓗꓪ ꓐꓰ ꓣꓳ ꓪꓴ-ꓢ ꓔꓯ ꓠꓲꓹ ꓟꓲ ꓣꓳ ꓟꓯꓼ ꓢꓲ ꓟꓳ ꓟꓳ ꓟꓽ ꓟꓳ ꓐꓯ ꓥ ꓟꓲ ꓥꓳ ꓡꓰ ꓢ ꓖꓶ ꓬꓲ ꓚꓬ ꓬꓲ ꓔꓯ ꓣꓳ ꓟꓳ ꓪ ꓥꓳ ꓟ ꓥ꓿ ꓣꓳ ꓙꓵꓻ ꓠꓲꓹ ꓗꓪ ꓐꓰ ꓔꓯ ꓕꓱ ꓡꓱ ꓦ ꓡꓱ ꓔꓯ ꓟ ꓥ ꓡꓳ ꓥ꓿ ꓖꓳ ꓡꓱ ꓠꓲ ꓣꓳ ꓪꓴ-ꓢ ꓠꓽ ꓣꓳ ꓔꓯ ꓟꓲ ꓛꓬ ꓗꓪ ꓕꓲ ꓡꓳꓸ ꓡ ꓕꓯ ꓠꓯ ꓥ ꓤ ꓠꓴ ꓕꓲ ꓕꓲ ꓣꓳ ꓥ ꓤ ꓟꓳ ꓕꓲ ꓣꓳ ꓟ ꓥ ꓤ ꓕꓲ ꓣꓳ ꓟ ꓠꓲꓹ ꓟ ꓘꓴ ꓠꓯꓸ ꓗꓪ ꓕꓲ ꓠꓬ ꓫꓵꓽ ꓙꓳ ꓐꓯ ꓟ ꓪꓴ-ꓢ ꓣꓳ ꓠꓯꓸ ꓗꓪ ꓕꓲ ꓡꓳꓸ ꓡ ꓕꓯ ꓪꓴꓸ ꓠꓬ ꓫꓵꓽ ꓟ ꓣꓳ ꓠꓲꓹ ꓟ ꓘꓴ ꓠꓯꓸ ꓗꓪ ꓙꓳ ꓝꓲ ꓠꓹ ꓟ ꓣꓳ ꓠꓽ ꓠꓲ ꓕꓲ ꓐꓰ ꓙ ꓖꓶ ꓓꓴ ꓬꓰ ꓡꓯ ꓕꓲ ꓐꓰ ꓡꓯꓼ ꓫꓵ ꓢꓯꓼ ꓕꓳ ꓡꓯ ꓐꓰ ꓐꓯ ꓠꓲꓹ ꓫꓵ ꓡꓳ ꓥ꓿ ꓖꓳ ꓡꓱ ꓬꓲ ꓟꓶ ꓡꓲ ꓗꓪ ꓠꓽ ꓠꓲ ꓥꓳ ꓡꓰ ꓥꓳ ꓙꓳ ꓕꓱ 21 ꓕꓱ 2 ꓝꓲ ꓗꓪ ꓟ ꓥ꓿ ꓮꓽ ꓙꓵ ꓟ ꓕꓲ ꓞꓲ ꓗꓪ ꓠꓴ ꓮ ꓡꓲ ꓛꓳ ꓙꓳ ꓖꓴ ꓛꓳ ꓙꓳ ꓠꓴ ꓮ ꓡꓲ ꓬꓰ ꓖꓴ ꓬꓰ ꓥꓳ ꓡꓰ ꓬꓲ ꓟꓶ ꓡꓲ ꓗꓪ ꓠꓲ ꓪꓴ-ꓢ ꓠꓽ ꓠꓲ ꓥꓳ ꓣꓳ ꓣꓳ ꓠꓲꓹ ꓟ ꓕꓲ ꓟ ꓔꓯ ꓛꓲ ꓠꓲ ꓢꓴ ꓠꓽ ꓠꓲ ꓪꓴ-ꓢ ꓥ ꓡꓳ ꓐꓰ ꓥꓳ ꓙꓳ ꓕꓱ 21 ꓕꓱ 2 ꓝꓲ ꓗꓪ ꓕꓯ ꓐꓰ ꓐꓯ ꓔ ꓡꓳ ꓟ ꓥ꓿ ꓖꓳ ꓡꓱ ꓠꓲ ꓣꓳ ꓠꓽ ꓠꓲ ꓟ ꓥ ꓣꓳ ꓠꓲꓹ ꓟ ꓘꓴ ꓠꓯꓸ ꓗꓪ ꓣꓳ ꓔꓲ ꓠꓲ ꓡꓯ ꓥ ꓠꓲꓹ ꓟ ꓘꓴ ꓠꓯꓸ ꓗꓪ ꓕꓲ ꓟꓬ ꓫꓵ ꓪꓴ-ꓢ ꓠꓲ ꓥ ꓔꓯ ꓡꓳꓸ ꓡ ꓕꓽ ꓕꓲ ꓟꓬ ꓫꓵ ꓥ ꓠꓲꓹ ꓟ ꓘꓴ ꓠꓯꓸ ꓗꓪ ꓙꓳ ꓟ ꓙꓳ ꓟ ꓣꓳ ꓮꓽ ꓙꓵ ꓢꓴ ꓮꓽ ꓟ ꓮꓽ ꓟ ꓓ ꓮꓽ ꓟ ꓠꓲꓹ ꓟ ꓘꓴ ꓠꓯꓸ ꓗꓪ ꓕꓲ ꓐꓰ ꓟꓲ ꓠꓬꓲ ꓓꓴ ꓬꓰ ꓡꓯ ꓥꓳ ꓡꓰ ꓮ ꓡꓲ ꓐꓯ ꓕꓲ ꓠꓬꓲ ꓕꓽ ꓪꓴ-ꓢ ꓠꓴ ꓥ ꓤ ꓕꓲ ꓙꓳ ꓠꓯ ꓮ ꓡꓲ ꓫꓵ ꓕꓲ ꓒꓳꓹ ꓗꓪ ꓮ ꓡꓲ ꓔ ꓐꓯ ꓠꓴ ꓪꓴ-ꓢ ꓣꓳ ꓔꓯ ꓛꓲ ꓠꓬꓲ ꓡ ꓥꓳ ꓟ ꓥꓪ ꓔꓯ ꓙꓲˍ ꓟ ꓗꓪ ꓐꓯ ꓥꓪ ꓔꓯ ꓠꓲꓹ ꓠꓴ ꓟ ꓕꓲ ꓒꓳꓹ ꓗꓪ ꓐꓯ ꓮ ꓡꓲ ꓕꓲ ꓒꓳꓹ ꓗꓪ ꓡꓲ ꓐꓯ ꓟ ꓪꓴ-ꓢ ꓣꓳ ꓔꓯ ꓛꓲ ꓠꓬꓲ ꓡ ꓥꓳ꓿ ꓗꓷ ꓠꓲ ꓣꓳ ꓪꓴꓸ ꓠꓲꓹ ꓟꓲ ꓣꓳ ꓮꓽ ꓙꓵ ꓢꓴ ꓐꓰ ꓙꓻ ꓡꓯꓽ ꓘꓳ ꓗꓷ ꓟ ꓠꓯ ꓥꓪ ꓣꓳ ꓠꓲꓹ ꓟ ꓔꓯ ꓡꓳꓸ ꓢꓴ ꓪꓴ-ꓢ ꓥ ꓟ ꓔꓯ ꓣꓳ ꓕꓲ ꓐꓰ ꓙꓻ ꓡꓯꓽ ꓘꓳ ꓗꓷ ꓟ ꓥꓳ꓿ ꓕꓲ ꓠꓽ ꓠꓲ ꓣꓳ ꓠꓽ ꓠꓲ ꓪꓴ-ꓢ ꓔꓯ ꓦ ꓡꓱ ꓐꓳˍ ꓟ ꓠꓲꓹ ꓟ ꓙꓳˍ ꓟ ꓙꓳˍ ꓟ ꓔꓯ ꓪꓴ-ꓢ ꓧꓪ ꓡ ꓥꓳ꓿ ꓠꓲ ꓪꓴ-ꓢ ꓔꓯ ꓣꓳ ꓙꓳ ꓒꓴˍ ꓟ ꓠꓲꓹ ꓟ ꓕꓲ ꓟ ꓙꓳˍ ꓟ ꓙꓳˍ ꓐꓯˍ ꓟ ꓔꓯ ꓪꓴ-ꓢ ꓧꓪ ꓡ ꓥ꓿ ꓝꓮꓲ ꓠꓯ ꓪꓴ-ꓢ ꓔꓯ ꓠꓲꓹ ꓠꓴˍ ꓟ ꓠꓲꓹ ꓟ ꓕꓲ ꓟ ꓣꓳ ꓕꓲ ꓶꓻ ꓟꓬ ꓡꓱ ꓕꓲ ꓦ ꓡꓱ ꓪꓴ-ꓢ ꓔꓯ ꓠꓲꓹ ꓠꓴˍ ꓟ ꓠꓲꓹ ꓟ ꓕꓲ ꓟ ꓣꓳ ꓠꓯꓸ ꓗꓪ ꓙꓳˍ ꓟ ꓙꓳˍ ꓟ ꓔꓯ ꓥ ꓟꓲ ꓪꓴ-ꓢ ꓠꓲ ꓡꓳꓸ ꓡ ꓥ꓿ ꓝꓮꓲ ꓠꓯ ꓪꓴ-ꓢ ꓔꓯ ꓙꓳ ꓒꓴˍ ꓟ ꓥꓳ ꓡꓰ ꓕꓱ ꓟ ꓣꓳ ꓠꓯꓸ ꓗꓪ ꓐꓯ ꓟꓽ ꓐꓯ ꓣꓳ ꓑ ꓙꓽ ꓟꓶ ꓟ ꓡꓰ ꓐꓰ ꓣꓳ ꓛꓳ ꓙꓳˍ ꓟꓽ ꓛꓳ ꓙꓳˍ ꓐꓯ ꓟ ꓔꓯ ꓥ ꓟꓲ ꓪꓴ-ꓢ ꓠꓲ ꓡꓳꓸ ꓡ ꓥꓳ ꓟꓽ ꓥ꓿ ꓝꓮꓲ ꓠꓯ ꓥꓪ ꓣꓳ ꓬꓲ ꓟꓶ ꓡꓰ ꓗꓪ ꓥꓪ ꓣꓳ ꓙꓵꓻ ꓠꓲꓹ ꓕꓱ ꓟ ꓣꓳ ꓠꓯꓸ ꓗꓪ ꓙꓳˍ ꓣꓳ ꓚꓲ ꓛꓬ ꓮꓽ ꓟ ꓓ ꓮꓽ ꓟ ꓠꓲꓹ ꓟ ꓔꓯ ꓔꓱꓹ ꓠꓬꓲ ꓓꓴ ꓬꓲꓼ ꓡꓯ ꓮ ꓡꓲ ꓐꓯ ꓠꓯ ꓪꓴ-ꓢ ꓡꓰ ꓣꓳ ꓠꓲꓹ ꓟ ꓔꓯ ꓛꓲ ꓠꓴ ꓢꓴ ꓥ꓿ ꓣꓳ ꓮ ꓡꓲ ꓕꓲ ꓒꓳꓹ ꓗꓪ ꓡꓲꓽ ꓬꓰ ꓮ ꓡꓲ ꓕꓲ ꓒꓳꓹ ꓗꓪ ꓡꓳ ꓬꓰ ꓐꓯ ꓓꓴ ꓟ ꓔꓯ ꓪꓴ-ꓢ ꓠꓲ ꓔꓯ ꓡꓳꓸ ꓢꓴ ꓣꓳ ꓪꓴ-ꓢ ꓥ ꓐꓯ ꓟ ꓔꓯ ꓣꓳ ꓮꓽ ꓙꓵ ꓢꓴ ꓡꓰ ꓐꓰ ꓕꓽ ꓟꓲ ꓡꓲ ꓝꓲ ꓡꓯ ꓐꓰ ꓕꓲ ꓡꓰ ꓟꓸ ꓟꓲ ꓗꓪ ꓐꓰ ꓙꓻ ꓡꓯꓽ ꓘꓳ ꓟ ꓠꓯ ꓕꓲ ꓗꓪ ꓛꓲ ꓡꓰ ꓥ ꓡꓳ꓿ ꓮꓽ ꓙꓵ ꓔꓯ ꓫꓸ ꓟꓳ ꓪ꓿ ꓕꓲ ꓑ ꓟꓸ ꓟꓲ ꓟꓽ ꓡꓲ ꓠꓹ ꓟ ꓐꓱ ꓪꓽ ꓘꓴ ꓥꓳ꓿ ꓕꓲ ꓞꓲꓼ ꓕꓲ ꓑ ꓢꓯꓸ ꓔꓲ ꓙꓳ ꓔꓬ ꓟ ꓥ ꓠꓴ ꓐꓹ ꓐ ꓪꓴ-ꓢ ꓠꓴ ꓔꓯ ꓫꓸ ꓟꓳ꓿ ꓐꓹ ꓐ ꓳ꓾ ꓠꓲꓹ ꓟꓲ ꓥ ꓡꓳ꓿ ꓐꓹ ꓐ ꓠꓴ ꓐꓯ ꓘꓶꓽ ꓗꓪ ꓐꓰ ꓮꓽ ꓟꓬꓹ ꓙꓳ ꓡꓳ꓿ ꓐꓹ ꓐ ꓖꓳ ꓡꓱ ꓐꓯ ꓥ ꓟꓲ ꓠꓲꓹ ꓟꓲ ꓥꓪ ꓠꓴ ꓓꓴ ꓓꓴ ꓔ ꓡꓲ ꓥꓪ ꓫꓵꓽ ꓕꓱ ꓕꓱ ꓡꓱ ꓐꓰ ꓢꓳ ꓟ ꓠꓲ ꓐꓹ ꓐ ꓠꓴ ꓔꓯ ꓫꓸ ꓟꓳ꓿ ꓐꓹ ꓐ ꓳ꓾ ꓖꓳ ꓡꓱ ꓠꓲ ꓠꓴ ꓡꓰ ꓥꓪ ꓠꓴ ꓠꓯꓸ ꓗꓪ ꓕꓲ ꓣꓳ ꓕꓲ ꓠꓲꓹ ꓟ ꓘꓴ ꓠꓯꓸ ꓗꓪ ꓠꓴ ꓡꓰ ꓡꓳꓸ ꓡ ꓕꓯ ꓠꓯ ꓐꓹ ꓐ ꓥꓪ ꓠꓴ ꓠꓲꓹ ꓟ ꓘꓴ ꓠꓯꓸ ꓗꓪ ꓠꓴ ꓡꓰ ꓡꓳꓸ ꓠꓴ ꓫꓸ ꓟ ꓠꓴ ꓔꓳꓸ ꓗ ꓬꓲ ꓐ ꓠꓴ ꓠꓴ ꓟ ꓠꓲꓹ ꓟ ꓕꓱ ꓟ ꓥꓪ ꓠꓴ ꓠꓯꓸ ꓗꓪ ꓙꓳ ꓐ ꓡ ꓠꓹ ꓟ ꓐꓱ ꓥꓪ ꓠꓴ ꓕꓲ ꓣꓳ ꓡꓰ ꓕꓲ ꓣꓳ ꓥꓪ ꓠꓴ ꓚꓳ ꓙꓳ ꓣꓱꓽ ꓬꓰ ꓟ ꓗꓪ ꓪ ꓜꓲ ꓪꓴ-ꓢ ꓐꓹ ꓐ ꓪꓴ-ꓢ ꓠꓴ ꓢꓯꓼ ꓪ ꓗꓪ ꓐꓰ ꓐꓲ ꓡꓲ ꓝꓲ ꓡꓯ ꓐꓹ ꓐ ꓪꓴ-ꓢ ꓠꓴ ꓬꓲꓼ ꓙ ꓔ ꓙ ꓖꓶ ꓡꓯ꓿ ꓕꓲ ꓟꓬ ꓫꓵꓽ ꓔꓯ ꓥ ꓠꓴ ꓚꓲ ꓛꓬ ꓢꓯꓼ ꓪ ꓗꓪ ꓐꓰ ꓕꓽ ꓠꓲ ꓮꓸ ꓫꓵ ꓟꓲ ꓟꓽ ꓐ ꓡ ꓐꓹ ꓐ ꓠꓴ ꓗꓪ ꓐꓰ ꓡꓲ ꓥ ꓡꓳ꓿ ꓠꓴ ꓢꓯꓼ ꓪ ꓡꓴ ꓖꓶ ꓡꓯ ꓐꓰ ꓟꓸ ꓟꓲ ꓥ ꓠꓴ ꓑ ꓙꓽ ꓗꓷ ꓟ ꓕꓲ ꓟ ꓔꓯ ꓕꓽ ꓟꓲ ꓡꓲ ꓝꓲ ꓐꓹ ꓐ ꓠꓲꓹ ꓟ ꓗꓴ ꓠꓯꓸ ꓗꓪ ꓚꓵ ꓔ ꓟꓳ ꓡꓲ ꓝꓲ ꓐꓰ ꓪꓽ ꓘꓴ ꓕꓯ ꓙꓲ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽ ꓡꓳ꓿ ꓕꓱ ꓡꓱ ꓒꓲ ꓡ ꓝꓲ ꓮꓽ ꓙꓵ ꓢꓴ ꓔꓯ ꓮꓽ ꓘꓶꓸ ꓫꓸ ꓟꓳ꓿